ꓕꓲ ꓠꓬꓲ ꓮꓽ ꓥ ꓥ ꓟꓲ ꓠꓲꓹ ꓒꓵꓽ ꓠꓲꓹ ꓡꓱ ꓠꓬꓲ ꓐꓰ ꓪꓴ-ꓢ ꓐꓯ ꓘꓶ ꓔꓯ ꓪ ꓠ ꓠꓹ ꓪ ꓢꓳ ꓡ ꓟ ꓑꓶꓸ ꓓꓴ ꓕꓲ ꓠꓬꓲ ꓕꓲ ꓥ ꓟꓲ ꓮꓽ ꓘꓶꓸ ꓒꓵꓽˍ ꓟ ꓠꓬ ꓮꓽ ꓔꓲꓸ ꓥ ꓥ ꓡꓰ ꓦꓬꓼ ꓠꓬꓲ ꓮꓽ ꓘꓶꓸ ꓫꓵꓸ ꓫꓵ ꓥ ꓟꓲ ꓣꓳ ꓐꓱ ꓶ ꓦꓬꓼ ꓠꓬꓲ ꓮꓽ ꓫꓵꓸ ꓫꓵ ꓢꓳ ꓠꓹ ꓟ ꓬꓲ ꓙꓲ ꓟꓽ ꓙꓳ꓿ ꓕꓲ ꓠꓬꓲ ꓤ ꓪꓴ-ꓢ ꓡꓰ ꓕꓱ ꓡꓱ ꓖꓶ ꓡ ꓟ ꓗꓪ ꓐꓰ ꓦ ꓗꓪ ꓟ ꓢꓯꓼ ꓢꓲ ꓠꓲꓹ ꓐꓱ ꓶ ꓕꓱ ꓡꓱ ꓣꓳ ꓠꓹ ꓟ ꓐꓱ ꓶ ꓥ ꓪ꓿ ꓟꓸ ꓒ ꓠꓲ ꓥ ꓟꓲ ꓣꓳ ꓘꓴ ꓜꓲ ꓞꓳ ꓬꓲ ꓚꓰ ꓠꓬ ꓢꓲ ꓒꓽ ꓬꓰ-ꓢꓴ ꓥ ꓢꓲ ꓣꓳ ꓠꓬ ꓬꓲ ꓡꓯꓼ ꓗꓸ ꓥ ꓟ ꓮ ꓡꓲ ꓐꓰ ꓙꓻ ꓡꓯꓽ ꓘꓳ ꓮ ꓡꓲ ꓐꓰ ꓪꓴꓸ ꓓꓵ ꓣꓱꓽ ꓢꓴ ꓔꓯ ꓠ ꓠꓹ ꓢꓲ ꓮ ꓡꓲ ꓐꓰ ꓘꓴ ꓜꓲ ꓞꓳ ꓪꓴꓽ ꓡ ꓠꓹ ꓟ ꓪꓴ-ꓢ ꓔꓶ ꓙꓱꓼ ꓔꓯ ꓟꓳꓸ ꓣꓳ ꓔꓯ ꓟꓸ ꓖꓶ ꓡꓳ꓿ ꓮꓽ ꓘꓶꓸ ꓗꓹ ꓛꓲˍ ꓡꓳ꓿ ꓖꓳ ꓡꓱ ꓠꓬꓲ ꓠꓬꓲꓸ ꓠꓬꓲ ꓥꓪ ꓟꓳꓼ ꓡꓳ ꓒ ꓕꓲ ꓗꓪ 11 ꓙꓵꓹ ꓗꓪ ꓫꓵꓻ ꓡ ꓕꓯ ꓥꓪ ꓢꓯꓼ ꓖꓶ ꓠꓲꓹ ꓫꓵˍ ꓟ ꓠꓬ ꓣꓳ ꓙꓲˍ ꓟ ꓠꓬ ꓥꓪ ꓠꓬ ꓢꓲꓽ ꓫꓬ ꓟ ꓦ ꓟꓸ ꓟꓲ ꓢꓲꓽ ꓫꓬ ꓟ ꓦ ꓔꓯ ꓟꓳꓸ ꓟꓸ ꓖꓶ ꓓꓴ ꓥꓳ ꓐꓰ ꓪꓽ ꓘꓴ ꓥ ꓟꓲ ꓕꓱ ꓡꓱ ꓮꓽ ꓔꓲꓸ ꓓꓵꓽ ꓙꓽ ꓡ꓿ ꓕꓱ ꓟ ꓑꓶꓸ ꓓꓴ ꓣꓳ ꓢꓲꓽ ꓫꓬ ꓟ ꓦ ꓟꓸ ꓟꓲ ꓠꓬ ꓦ ꓐ ꓬꓲ ꓟ ꓛꓲ ꓢꓳ ꓠ ꓔ꓿ ꓖꓳ ꓡꓱ ꓥ ꓟꓲ ꓕꓲ ꓙꓵꓹ ꓤ ꓟ ꓠꓯꓸꓼ ꓗꓪ ꓢꓲꓽ ꓫꓬ ꓟ ꓦ ꓠꓬ ꓬꓲ ꓣꓳ ꓥ ꓟ ꓬꓲ ꓣꓳ ꓥ ꓟ ꓔꓯ ꓟꓳꓸ ꓖꓳ ꓟ ꓔꓯ ꓟꓳꓸ ꓕꓲ ꓘꓶꓽ ꓔꓲ ꓢꓳ ꓘꓴ ꓓꓴ ꓥꓳ꓾ ꓢꓳ ꓐ ꓡ ꓓꓴ ꓥꓳ꓿ ꓢꓲꓽ ꓫꓬ ꓟ ꓦ ꓠꓬ ꓢ ꓣꓳ ꓕꓲ ꓗꓳꓹ ꓓꓵꓽ ꓟ ꓪꓴ-ꓢ ꓗꓪ ꓟ ꓕꓲ ꓣꓳ ꓥ ꓐꓯ ꓟ ꓥ꓿ ꓐꓹ ꓐ ꓮ ꓐꓲ ꓢꓲꓽ ꓫꓬ ꓟ ꓦ ꓮ ꓐꓲ ꓥ ꓟꓲ ꓪꓴ-ꓢ꓾ ꓪꓴ-ꓢ ꓥ ꓟꓲ ꓪꓴ-ꓢ꓾ ꓢꓲꓽ ꓫꓬ ꓟ ꓦ ꓥ ꓟꓲ ꓪꓴ-ꓢ ꓥ ꓟ ꓔꓯ ꓣꓳ ꓢ ꓣꓳ ꓕꓲ ꓗꓳꓹ ꓓꓵꓽ ꓪꓴ-ꓢ ꓐꓯ ꓟ ꓔꓯ ꓣꓳ ꓢꓲꓽ ꓫꓬ ꓔꓳ ꓗꓪ ꓕꓱ ꓡꓱ ꓙꓵꓻ ꓔꓬ ꓥꓳ꓿ ꓕꓱ ꓙꓵꓻ ꓔꓬ ꓥꓳ꓿ ꓕꓲ ꓐꓱ ꓓꓵꓽ ꓙˍ ꓟ ꓠꓬ ꓢꓲꓽ ꓫꓬ ꓟ ꓦ ꓠꓬ ꓬꓲ ꓣꓳ ꓟꓽ ꓥ꓿ ꓪꓽ ꓠꓬꓲˍ ꓟ ꓢꓯꓼ ꓕꓲ ꓜꓲꓽˍ ꓡꓰ ꓥꓳ ꓐꓰ ꓕꓱ ꓡꓱ ꓙꓵꓻ ꓢꓴ ꓙꓳˍ꓿ ꓬꓲ ꓪꓽ ꓕꓱ ꓡꓱ ꓙꓲ-ꓢꓴ ꓙꓳˍ ꓟ ꓡꓰ ꓐꓰ ꓥꓪ ꓕꓱ ꓕꓲ ꓧꓪ ꓧꓪ ꓠꓬꓲ ꓟꓲ ꓠꓬꓲ ꓬꓰ ꓗꓷ ꓕꓯ ꓢꓲꓽ ꓫꓬ ꓟ ꓦ ꓠꓬꓲ ꓢꓯꓼ ꓪꓽ ꓡꓰ ꓟꓽ ꓥ꓿ ꓪꓽ ꓠꓬꓲ ꓢꓴ ꓥꓳ꓾ ꓪꓴ-ꓢ ꓥꓳ꓾ ꓢ ꓣꓳ ꓕꓲ ꓗꓳꓹ ꓕꓲ ꓗꓪ ꓟ ꓪꓴ-ꓢ ꓥꓳ ꓐꓯˍ ꓟ ꓕꓱ ꓡꓱ ꓙꓲˍ ꓡꓳ꓿ ꓖꓳ ꓕꓯ ꓬꓲ ꓥ ꓟꓲ ꓢꓲꓽ ꓫꓬ ꓟ ꓦ ꓠꓬꓲ ꓦ ꓡꓰ ꓟꓽ ꓥ꓾ ꓪꓽ ꓠꓬꓲˍ ꓟ ꓡꓰ ꓟꓽ ꓥ꓾ ꓬꓲ ꓣꓳ ꓥ ꓐꓯˍ ꓟ ꓢꓲꓽ ꓫꓬ ꓕꓳ ꓗꓪ ꓙꓳ ꓗ ꓚꓵ ꓙꓳ ꓙꓳ ꓐꓰ ꓥꓪ ꓟꓬ ꓧꓪ ꓜꓲ ꓗꓷꓳ꓿ ꓧꓪ ꓜꓲ ꓢꓲ ꓠꓬꓲ ꓖꓳ ꓟ ꓔꓯ ꓟꓳ ꓢꓳ ꓓꓴ ꓥꓳ꓿ ꓣꓳ ꓙꓲ-ꓢꓴ ꓢꓲ ꓤ ꓐꓴ ꓬꓳ-ꓦ ꓡꓱ ꓔꓬ ꓟ ꓪꓴ-ꓢ ꓢꓲꓽ ꓫꓬ ꓟ ꓦ ꓥ ꓡꓰ ꓥ꓿ ꓢꓲ ꓒꓽ ꓬꓰ-ꓢꓴ ꓔꓯ ꓟꓳ ꓠꓽ ꓮ ꓕꓯ ꓖꓶ ꓮꓽ ꓟ ꓖꓶ ꓮꓽ ꓘꓶꓸ ꓐꓯ ꓡ꓾ ꓮꓽ ꓘꓶꓸ ꓐꓯ ꓟꓸ ꓒ ꓐꓴ ꓬꓲ ꓗꓪ ꓐꓰ ꓢꓯꓼ ꓟꓬ ꓝꓸ ꓟꓶˍ ꓟ ꓣꓳ ꓢꓯꓼ ꓟꓬ ꓢꓲ ꓒꓽ ꓥꓳ ꓐꓯˍ ꓟ ꓮꓽ ꓘꓶꓸ ꓟꓸ ꓖꓶ ꓡ꓿ ꓖꓳ ꓡꓱ ꓥ ꓟꓲ ꓢꓲꓽ ꓫꓬ ꓟ ꓦ ꓠꓬ ꓣꓳ ꓔꓯ ꓐꓰ ꓗꓪꓽ ꓫꓵꓽ ꓢꓲ ꓪꓴ-ꓢ ꓥ ꓟ ꓣꓳ ꓔꓯ ꓬꓲ ꓙ ꓢꓴ ꓥ ꓟ ꓔꓯ ꓟꓳꓸ ꓠꓬ ꓮꓽ ꓟꓬꓹ ꓟꓽ ꓑ ꓙꓽ ꓠꓬꓲˍ ꓪꓽ ꓡꓰ ꓕꓱ ꓡꓱ ꓗꓹ꓿ ꓖꓳ ꓡꓱ ꓠꓬꓲ ꓢꓲꓽ ꓫꓬ ꓟ ꓦ ꓠꓬ ꓢꓯꓼ ꓪꓽ ꓡꓰ ꓪꓽ ꓠꓬꓲˍ ꓟ ꓕꓲ ꓫꓵꓽ ꓡꓰ ꓠꓬ ꓟꓽ ꓥ꓿ ꓬꓲ ꓥ ꓟꓲ ꓬꓲ ꓣꓳ ꓕꓲ ꓣꓳ ꓥ ꓐꓯˍ ꓟ ꓔꓯ ꓟꓳꓸ ꓢꓳ ꓙ ꓡꓯꓽ ꓘꓳ ꓠꓲꓹ ꓫꓵˍ꓿ ꓟꓳꓸ ꓖꓶ ꓓꓴ ꓕꓳ ꓕꓲ ꓕꓱ ꓡꓲ ꓝꓲꓸ ꓗꓪ ꓥ ꓟꓲ꓾ ꓡꓲ ꓕꓱ ꓥꓪꓽ ꓝꓲꓸ ꓗꓪ ꓥ ꓟꓲ꓾ ꓥꓪꓽ ꓕꓱ ꓛꓳꓼ ꓝꓲꓸ ꓗꓪ ꓥ ꓟꓲ꓾ ꓥꓪ ꓠꓴ ꓪꓽ ꓟꓸ ꓟꓲ ꓝꓲꓸ ꓐꓳꓼ ꓢꓴ ꓡꓰ ꓡꓯꓽ ꓫꓵ ꓐꓳ ꓤ ꓥ꓿ ꓪꓴ-ꓢ ꓦ ꓫꓵꓽ ꓟ ꓐꓯˍ꓾ ꓪꓴ-ꓢ ꓦ ꓫꓵꓽ ꓟ ꓐꓯˍ ꓟ ꓠꓬ ꓢꓲꓽ ꓫꓬ ꓟ ꓦ ꓔꓯ ꓐꓯ ꓔꓬ ꓟ ꓥꓳ ꓐꓯˍ ꓟ ꓥ꓿ ꓔꓯ ꓣꓳ-ꓟ ꓔꓳ ꓦꓰꓼ ꓕꓱ ꓗꓴ ꓝꓲꓸ ꓗꓪ ꓠꓬ ꓢꓲꓽ ꓫꓬ ꓟ ꓦ ꓔꓯ ꓠꓬ ꓪꓴ-ꓢ ꓦ ꓐꓬ ꓟꓲ ꓐꓯ ꓔ ꓢꓲ ꓙꓲ-ꓢꓴ ꓦ ꓟꓲ ꓐꓯ ꓔ ꓡꓳ꓿ ꓢꓲꓽ ꓫꓬ ꓟ ꓦ ꓙꓳ ꓢꓴ ꓠꓬ ꓪꓴ-ꓢ ꓦ ꓙꓳ ꓢꓲ ꓙꓲ-ꓢꓴ ꓦ ꓟꓲ ꓙꓳ ꓢꓴ ꓥꓳ ꓐꓯˍ ꓟ ꓕꓱ ꓡꓱ ꓘꓶꓽ ꓒꓴ ꓠꓲꓹ ꓫꓵˍ ꓡꓳ꓿ ꓪꓴ-ꓢ ꓦ ꓙꓲ-ꓢꓴ ꓦ ꓙꓳ ꓢꓴ ꓠꓬ ꓦ ꓗꓪ ꓟ ꓡ ꓞꓳ ꓥ ꓢꓲ ꓙꓲ-ꓢꓴ ꓦ ꓙꓳ ꓢꓴ ꓠꓬ ꓙꓲ-ꓢꓴ ꓔꓯꓸ ꓟ ꓥ ꓡꓳ꓿ ꓣꓳ ꓐꓴ ꓮꓽ ꓙꓵ ꓠꓬ ꓙꓲ-ꓢꓴ ꓔꓯꓸ ꓟ ꓥꓳ ꓐꓯˍ ꓟ ꓙꓲ-ꓢꓴ ꓦ ꓢꓲꓽ ꓫꓬ ꓟ ꓦ ꓟꓽ ꓙꓳ ꓢꓴ ꓠꓬ ꓙꓲ-ꓢꓴ ꓔꓯꓸ ꓟ ꓟꓽ ꓗꓷ ꓡꓰ ꓟꓽ ꓥ ꓐꓯˍ ꓟ ꓥ꓿ ꓕꓱ ꓡꓱ ꓓꓵꓽ ꓙꓽ ꓔ ꓡꓯ꓿ ꓖꓳ ꓡꓱ ꓠꓬꓲ ꓣꓳ ꓦ ꓡꓱ ꓐꓳ ꓓꓴ ꓢꓲꓽ ꓫꓬ ꓟ ꓦ ꓥ ꓟꓲ ꓪꓴ-ꓢ ꓥꓳ ꓐꓯˍ ꓟ ꓣꓳ ꓦ ꓡꓱ ꓢꓴ ꓐꓴ ꓕꓱ ꓡꓱ ꓙꓵꓻ ꓔꓬ ꓟ ꓡꓰ ꓐꓰ ꓖꓳ ꓡꓱ ꓠꓬꓲ ꓣꓳ ꓠꓬ ꓢꓲꓽ ꓫꓬ ꓟ ꓦ ꓡꓰ ꓗꓪ ꓐꓰ ꓣꓳ ꓔꓯ ꓮ ꓡꓲ ꓬꓰ ꓙ ꓔꓬ ꓟ ꓪꓴ-ꓢ ꓤ ꓠꓱ ꓒꓬꓱꓼ ꓡ ꓟ ꓬꓰ-ꓢꓴ ꓙꓲ-ꓢꓴ ꓔꓯ ꓙꓵꓻ ꓗꓷ ꓠꓬ ꓪꓴ-ꓢ ꓤ ꓠꓱ ꓒꓬꓱꓼ ꓡ ꓟ ꓗꓷ ꓡꓰˍ ꓟ ꓡꓰ ꓐꓰ ꓪꓴ-ꓢ ꓦ ꓡꓱ ꓢꓴ ꓐꓴ ꓠꓯꓸꓼ ꓗꓪ ꓠꓬ ꓢꓲꓽ ꓫꓬ ꓟ ꓦ ꓥ ꓟꓲ ꓔꓬ ꓢꓲ ꓪꓴ-ꓢ ꓟꓲꓽ ꓗꓪ ꓢꓯꓼ ꓕꓵꓼ ꓐ ꓡ ꓠꓹ ꓟ ꓦ ꓡꓯꓼ ꓫꓴ ꓣꓳ ꓔꓯ ꓕꓱ ꓡꓱ ꓖꓶ ꓔ ꓡꓳ꓿ ꓖꓳ ꓡꓱ ꓠꓬꓲ ꓢꓲꓽ ꓫꓬ ꓟ ꓦ ꓠꓬ ꓬꓲ ꓣꓳ ꓥ ꓪꓽ ꓠꓬꓲˍ ꓟ ꓕꓲ ꓫꓵꓽ ꓡꓰ ꓠꓬ ꓟꓽ ꓥ ꓐꓯˍ ꓟ ꓔꓯ ꓕꓱ ꓕꓲ ꓑ ꓚꓳ ꓪꓴꓸ ꓔꓴˍ ꓥꓳ꓿ ꓕꓱ ꓕꓲ ꓑ ꓔ ꓓꓵꓽ ꓠꓬ ꓘꓶꓽ ꓒꓴ ꓘꓶꓽ ꓕꓱ ꓡꓱ ꓕꓱ ꓓꓴ ꓟ ꓥꓳ꓿ ꓢꓲꓽ ꓫꓬ ꓟ ꓦ ꓣꓳ ꓪꓴ-ꓢ ꓢꓲꓽ ꓫꓬ ꓟ ꓦ ꓠꓬ ꓬꓲ ꓣꓳ ꓬꓲ ꓣꓳ ꓥ ꓐꓯˍ ꓟ ꓔꓯ ꓟꓳ ꓠꓬꓲ ꓡꓱ ꓕꓳ ꓶ ꓠꓬꓲ ꓕꓱ ꓳ ꓕꓲ ꓡꓱ ꓕꓳ ꓶ ꓠꓬꓲ ꓕꓱ ꓠꓬꓲ ꓕꓱ ꓗꓴ ꓝꓲꓸ ꓗꓪ ꓙꓳˍ ꓕꓲ ꓘꓳ ꓡꓱ ꓔꓴ ꓕꓳ ꓶ ꓠꓬꓲ ꓕꓱ ꓞꓲ ꓝꓲꓸ ꓗꓪ ꓙꓳˍ ꓢꓲꓽ ꓫꓬ ꓟ ꓦ ꓗꓪ ꓐꓰ ꓚꓵ ꓘꓶꓽ ꓥ ꓟ ꓪꓴ-ꓢ ꓫꓵꓽ ꓪꓴ ꓔꓯ ꓟꓳꓸ ꓖꓶ ꓐ ꓡ ꓡꓳ꓿ ꓪꓴ-ꓢ ꓫꓵꓽ ꓪꓴ ꓚꓵ ꓘꓶꓽ ꓕꓱ ꓟ ꓔꓯ ꓧꓪ ꓟꓲ ꓠꓬꓲ ꓐ ꓡ ꓡꓳ꓿ ꓕꓱ ꓕꓲ ꓘꓶꓽ ꓥꓳ ꓧꓪ ꓟꓲ ꓠꓬꓲ ꓐ ꓡ ꓡꓳ꓿ ꓪꓴ-ꓢ ꓬꓲ ꓦ ꓥ ꓟ ꓑꓶꓸ ꓓꓴ ꓪꓴ-ꓢ ꓓꓵꓽ ꓙꓽ ꓔ ꓟ ꓚꓴꓽ ꓬꓲꓹ ꓮꓽ ꓙꓵ ꓔꓯ ꓧꓪ ꓟꓲ ꓠꓬꓲ ꓐ ꓡ ꓢꓴ ꓥꓳ꓿ ꓧꓪ ꓟꓲ ꓠꓬꓲ ꓐ ꓡ ꓐꓯˍ ꓟ ꓗꓪ ꓐꓰ ꓬꓲ ꓣꓳ ꓥ ꓟ ꓢꓷꓸ ꓐ ꓡ ꓡꓳ꓿ ꓬꓲ ꓦ ꓓꓰꓽ ꓥꓳ ꓐꓯ ꓧꓪ ꓟꓲ ꓠꓬꓲ ꓟꓽ ꓐ ꓡ꓿ ꓬꓲ ꓪꓴꓸ ꓕꓲ ꓘꓶꓽ ꓥ꓿ ꓢꓲꓽ ꓫꓬ ꓟ ꓦ ꓠꓬ ꓪꓴ-ꓢ ꓚꓴꓽ ꓬꓲꓹ ꓪꓴ-ꓢ ꓓꓵꓽ ꓙꓽ ꓔ ꓟ ꓪꓴ-ꓢ ꓚꓵ ꓔ ꓟ ꓚꓵ ꓘꓶꓽ ꓕꓱ ꓡꓱ ꓡꓳ ꓫꓵꓽ ꓔꓯ ꓧꓪ ꓟꓲ ꓠꓬꓲ ꓐ ꓡ ꓟ ꓗꓪ ꓐꓰ ꓢꓲꓽ ꓫꓬ ꓟ ꓦ ꓠꓬ ꓬꓲ ꓣꓳ ꓥ ꓟ ꓔꓯ ꓕꓱ ꓡꓱ ꓠꓴ ꓪꓽ ꓔꓯ ꓥ ꓟꓲ ꓕꓱ ꓡꓱ ꓢꓷꓸ ꓝꓲ ꓠꓲꓹ ꓫꓵˍ ꓡꓳ꓿ ꓧꓪ ꓟꓲ ꓠꓬꓲ ꓐꓯˍ ꓟ ꓠꓬ ꓔꓲ ꓫꓵꓽ ꓫꓵꓽ ꓔꓯ ꓚꓲ ꓚ ꓢꓲ ꓢꓷꓸ ꓡꓰ ꓗꓪ ꓛꓲ ꓧꓪ ꓟꓲ ꓠꓬꓲˍ ꓟ ꓮꓽ ꓟꓲ ꓫꓵꓻ ꓟꓲ ꓥꓪ ꓠꓲꓹ ꓫꓵ ꓠꓲꓹ ꓔ ꓟꓲ ꓙꓲ ꓠꓽ ꓗꓪ ꓙꓰ ꓔ ꓥꓪ ꓫꓵꓻ ꓡꓯꓼ ꓠꓬꓲ ꓗꓷ ꓪꓰ ꓗꓪ ꓙꓳ ꓫꓬꓹ ꓫꓵꓻ ꓡꓯꓼ ꓠꓬꓲ ꓗꓷ ꓕꓲ ꓟ ꓪꓴꓻ ꓦ ꓖꓳ ꓕꓯ ꓓꓵꓽ ꓠꓲꓹ ꓟꓽ ꓫꓵ ꓟ ꓑꓶꓸ ꓕꓱ ꓕꓲ ꓐꓽ ꓗꓪ ꓧꓳꓹ ꓧꓳꓹ ꓠꓬꓲ ꓬꓲ ꓢꓲ ꓟꓲ ꓙꓲ ꓠꓽ ꓗꓪ ꓙꓳ ꓪꓴꓻ ꓗꓷ ꓔ꓿ ꓮꓽ ꓟꓲ ꓫꓵ ꓟꓲ ꓕꓲ ꓠꓽ ꓟ ꓗꓪ ꓢꓲ ꓒ ꓦꓬꓼ ꓠꓬꓲ ꓔ ꓕꓱ ꓟ ꓖꓶ ꓟꓽ ꓓꓱꓼ ꓟ ꓖꓶ ꓢ ꓡꓲ ꓘꓳꓼ ꓙꓳ ꓣꓳ ꓐꓯ ꓔ ꓔꓯ ꓗꓪ ꓗꓷ ꓠꓬꓲ ꓔ ꓠꓽ ꓠꓲ ꓮꓽ ꓔꓲ ꓖꓶ ꓫꓵ ꓟꓽ ꓓꓰ ꓐꓷ꓿ ꓪꓴꓸ ꓐꓯ ꓕꓱ ꓕꓲ ꓟ ꓟ ꓗꓪ ꓡꓯꓼ ꓠꓬꓲ ꓗꓷ ꓔꓳ ꓟ ꓗꓪ ꓓꓱꓼ ꓢꓴ ꓕꓱ ꓡꓱ ꓢꓲ ꓒ ꓦꓬꓼ ꓠꓬꓲ ꓗꓪ ꓟꓲ ꓫꓵ ꓟꓲ ꓟꓸ ꓟꓲ ꓚ ꓕꓽ ꓗꓷ ꓔꓴ ꓗꓪ ꓓꓱꓼ ꓗꓷ ꓕꓱ ꓡꓱ ꓡꓳ꓿ ꓗꓷ ꓠꓽ ꓗꓷ ꓕꓲ ꓠꓯ ꓠꓯ ꓗꓷ ꓔ ꓟꓽ ꓙꓳ ꓒꓲꓼ ꓣꓳ꓿ ꓮ ꓗꓪ ꓒꓲꓼ ꓬꓰ ꓡꓰ ꓟꓽ ꓢꓲ ꓮꓽ ꓔꓲ ꓫꓱꓼ ꓡꓰ ꓐꓴ ꓢꓲ ꓞꓰꓻ ꓣꓳ꓿ ꓞꓰꓻ ꓔ ꓠꓽ ꓖꓼ ꓧꓪ ꓟ ꓟꓲ ꓠꓬꓲ ꓟ ꓬꓲ ꓔ ꓖꓴ ꓔꓴ ꓔꓯ ꓗꓷ ꓟꓲ ꓠꓬꓲ ꓖꓪ ꓬꓲ ꓐ ꓥꓪ ꓙꓰ ꓖꓪ ꓙꓳ ꓖꓼ ꓧꓪ ꓠꓬꓲ ꓮ ꓡꓲ ꓗꓷ ꓧꓪ ꓟꓽ ꓟꓳ ꓟꓲ ꓠꓬꓲ ꓟꓳꓻ ꓡꓰ ꓗꓪ ꓛꓲ ꓟꓲ ꓠꓬꓲ ꓟ ꓕꓱ ꓟ ꓢꓲꓽ ꓫꓬ ꓟ ꓦ ꓠꓬ ꓪꓴ-ꓢ ꓚꓳ ꓬꓲ ꓕꓱ ꓟ ꓔꓯ ꓧꓪ ꓟꓲ ꓠꓬꓲ ꓗꓪ ꓟ ꓐ ꓡ ꓟ ꓑꓶꓸ ꓓꓴ ꓬꓲ ꓣꓳ ꓥ ꓟ ꓔꓯ ꓣꓳ ꓔꓯ ꓢꓲꓽ ꓫꓬ ꓔꓳ ꓗꓪ ꓚꓳ ꓟꓳꓸ ꓖꓶ ꓔ ꓟ ꓥ ꓪ꓿ ꓠꓬꓲ ꓘꓶꓻ ꓕꓲ ꓘꓶꓻ ꓠꓬ ꓢꓲꓽ ꓫꓬ ꓟ ꓦ ꓠꓬ ꓬꓲ ꓣꓳ ꓥ ꓟ ꓢꓷꓸ ꓡꓰ ꓠꓹ ꓟ ꓠꓬ ꓪꓴ-ꓢ ꓓꓵꓽ ꓙˍ ꓟ ꓔꓯ ꓢꓷꓸ ꓐ ꓡ ꓡꓳ ꓐꓯ꓿ ꓕꓲ ꓡꓱ ꓔꓴ ꓠꓬꓲ ꓕꓱ ꓞꓲ ꓕꓲ ꓝꓲ ꓗꓪ ꓞꓳ ꓦ ꓟꓽ ꓥ ꓠꓬ ꓞꓳ ꓤ ꓓꓵꓽ ꓙˍ ꓟ ꓔꓯ ꓟꓽ ꓢꓷꓸ꓾ ꓪꓴ-ꓢ ꓦ ꓟꓽ ꓥ ꓠꓬ ꓪꓴ-ꓢ ꓓꓵꓽ ꓙˍ ꓟ ꓔꓯ ꓢꓷꓸ ꓟꓽ ꓐ ꓡ ꓐꓯˍ ꓥ꓿ ꓖꓳ ꓡꓱ ꓠꓬꓲ ꓢꓲꓽ ꓫꓬ ꓟ ꓦ ꓠꓬ ꓪꓴ-ꓢ ꓦ ꓥ ꓟ ꓑꓶꓸ ꓓꓴ ꓪꓴ-ꓢ ꓓꓵꓽ ꓙ ꓚꓱꓹ ꓑ ꓫꓬꓸ ꓔꓯ ꓠꓬ ꓬꓲ ꓢꓷꓸ ꓐ ꓡ ꓟ ꓢꓷꓸ ꓐ ꓡ ꓟ ꓕꓲ ꓫꓵꓽ ꓥ ꓟ ꓑꓶꓸ ꓓꓴ ꓬꓲ ꓠꓬ ꓬꓲ ꓣꓳ ꓥ꓿ ꓢꓲꓽ ꓫꓬ ꓟ ꓦ ꓠꓬ ꓬꓲ ꓦ ꓡꓰ ꓠꓬ ꓟꓽ ꓥ ꓐꓯ꓿ ꓥꓪ ꓠꓬꓲ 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 ꓐꓯ ꓠꓴ ꓪꓽ ꓙꓽ ꓜꓲꓼ ꓡꓰ ꓗꓪ ꓛꓲ ꓓꓴ ꓔꓲ ꓓꓴ ꓡꓰ ꓐꓯ ꓠꓬ ꓟꓽ ꓙꓽ ꓜꓲꓼ ꓥ ꓟ ꓠꓬꓲ ꓘꓶꓽ ꓢ ꓘꓶꓽ ꓕꓲ ꓘꓶꓽ ꓢꓲꓽ ꓫꓬ ꓟ ꓦ ꓠꓬ ꓬꓲ ꓣꓳ ꓥ ꓟ ꓔꓯ ꓢꓲꓽ ꓫꓬ ꓔꓳ ꓗꓪ ꓟꓳꓸ ꓖꓶ ꓡ ꓟ ꓠꓬ ꓬꓲ-ꓩꓴ-ꓢꓴ ꓕꓳ ꓶ 4 ꓕꓱ 30 ꓝꓲ ꓗꓪ ꓢꓲꓽ ꓫꓬ ꓟ ꓦ ꓠꓬ ꓠꓲꓹ ꓟ ꓫꓸ ꓗꓴˍ ꓡꓳ ꓐꓯˍ ꓟ ꓬꓲ ꓣꓳ ꓥ ꓟ ꓑꓶꓸ ꓓꓴ ꓠꓲꓹ ꓟ ꓫꓸ ꓓꓴ ꓙꓳ ꓫꓵꓽ꓾ ꓠꓲꓹ ꓟ ꓫꓸ ꓗꓴ ꓫꓵꓽ ꓥ꓿ ꓬꓲ ꓠꓬ ꓢꓲꓽ ꓫꓬ ꓟ ꓦ ꓡꓰ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓡꓳ ꓐꓯˍ꓿ ꓕꓱ ꓕꓲ ꓘꓶꓽ ꓗꓪ ꓛꓲ ꓕꓯ ꓢꓲꓽ ꓫꓬ ꓟ ꓦ ꓬꓲ ꓡꓰ ꓣꓳ ꓪꓴ-ꓢ ꓤ ꓠꓱ ꓐꓴ ꓮꓽ ꓙꓵ ꓕꓯ ꓫꓴꓹ ꓣꓴˍ ꓟ ꓦꓬꓼ ꓠꓬꓲ ꓗꓪ ꓛꓲ ꓢꓲ ꓒꓽ ꓬꓰ-ꓢꓴ ꓣꓳ ꓔꓯ ꓣꓴ ꓖꓶ ꓡ ꓟ ꓦꓬꓼ ꓠꓬꓲ ꓗꓪ ꓛꓲ ꓪꓴ-ꓢ ꓤ ꓠꓱ ꓥꓳ ꓐꓯˍ ꓟ ꓔꓳꓹ ꓠꓷꓼ ꓔ ꓐꓯˍ꓿ ꓕꓱ ꓟ ꓔꓯ ꓓꓵꓽ ꓙꓽ ꓛꓲˍ ꓕꓯ 666 ꓔꓳꓹ ꓠꓷꓼ ꓡ ꓥꓳ ꓕꓲ ꓐꓯ ꓢꓲ ꓙꓳ ꓢꓴ ꓙꓳˍ꓿ ꓢꓲꓽ ꓫꓬ ꓟ ꓦ ꓡꓰ ꓣꓳ ꓔꓯ ꓪꓴ-ꓢ ꓤ ꓠꓱ ꓥꓳ ꓐꓰ ꓔꓳꓹ ꓠꓷꓼ ꓔ ꓟ ꓑꓶꓸ ꓔꓳꓹ ꓠꓷꓼ ꓗꓷ ꓟ ꓑꓶꓸ ꓓꓴ ꓣꓳ ꓔꓯ ꓠꓬ ꓠꓲꓽ ꓠꓲ ꓕꓲ ꓧꓪꓸ ꓠꓽ ꓔꓳꓹ ꓠꓷꓼ ꓟꓽ ꓠ꓿ ꓥꓪ ꓠꓬ ꓕꓱ ꓡꓱ ꓙꓵꓹ ꓫꓵꓽ ꓪꓴ-ꓢ ꓶꓽˍ ꓡꓯ꓾ ꓪꓴ-ꓢ ꓶꓽ ꓥ ꓟ ꓢ-ꓓꓯ ꓠꓲ ꓕꓲ ꓧꓪꓸ ꓠꓬ ꓔꓳꓹ ꓠꓷꓼ ꓟꓽ ꓠ ꓐꓯˍ ꓟ ꓢꓲ ꓒꓽ ꓬꓰ-ꓢꓴ ꓬꓲꓼ ꓡ ꓗꓪ ꓛꓲ ꓣꓳ ꓔꓯ ꓢꓲꓽ ꓫꓬ ꓟ ꓦ ꓗꓪ ꓚꓳ ꓔꓳꓹ ꓠꓷꓼ ꓔ ꓐꓯˍ ꓡꓳ꓿ ꓖꓳ ꓡꓱ ꓠꓬꓲ ꓡꓽ ꓢꓲ ꓠꓲ ꓢꓲꓽ ꓫꓬ ꓟ ꓦ ꓠꓲꓹ ꓟ ꓫꓸ ꓐꓯˍ ꓟ ꓢꓲꓽ ꓫꓬ ꓟ ꓦ ꓠꓬ ꓠꓲꓹ ꓟ ꓫꓸ ꓟ ꓫꓸ ꓗꓴˍ ꓟ ꓗꓪ ꓐꓰ ꓬꓲ ꓣꓳ ꓥ ꓟ ꓔꓯ ꓣꓳ ꓪꓴ-ꓢ ꓤ ꓠꓱ ꓐꓴ ꓢꓷꓸ ꓐ ꓡ ꓡꓳ꓿ ꓬꓲ ꓠꓲꓹ ꓟ ꓫꓸ ꓟ ꓠꓬ ꓮꓸ ꓫꓵ ꓥ꓿ ꓮꓽ ꓟꓯꓹ ꓙꓳˍ꓿ ꓠꓲꓹ ꓟ ꓦꓶꓽˍ ꓟ ꓘꓴꓽˍ ꓟ ꓬꓲ-ꓩꓴ-ꓢꓴ ꓔꓳ 4 ꓕꓱ 25 ꓝꓲ ꓗꓪ ꓥ꓿ ꓪꓴꓸ ꓗꓪ ꓚꓳ ꓗꓳ ꓑꓳ ꓟ ꓑ ꓫꓬꓹ ꓟꓽ ꓫꓬ ꓘꓶꓽ ꓫꓸ ꓕꓱˍ ꓟ ꓗꓶꓸ ꓘꓶꓽ ꓫꓸ ꓕꓱˍ ꓟ ꓟꓽ ꓖꓽ ꓖꓶ ꓡꓯꓽ ꓘꓳˍ ꓟ ꓕꓱ ꓡꓱ ꓫꓵꓽ ꓙꓳˍ ꓠꓬ ꓢꓲꓽ ꓫꓬ ꓟ ꓦ ꓠꓲꓹ ꓟ ꓘꓶꓸ ꓫꓸ ꓥ ꓙꓳ꓿ ꓕꓱ ꓟ ꓢꓲꓽ ꓫꓬ ꓟ ꓦ ꓠꓲꓹ ꓟ ꓢꓲꓽ ꓫꓬ ꓟ ꓦ ꓔꓯ ꓠꓲꓹ ꓟ ꓕꓽ ꓫꓸ ꓡꓰ ꓝꓲ ꓐꓯˍ ꓟ ꓟ ꓥ꓿ ꓖꓳ ꓡꓱ ꓡꓳ ꓫꓵꓽ ꓣꓳ ꓦ ꓡꓱ ꓢꓴ ꓐꓴ ꓠꓯꓸꓼ ꓗꓪ ꓟꓽ ꓙꓳ ꓠꓹ ꓟ ꓢꓲꓽ ꓫꓬ ꓟ ꓦ ꓔꓯ ꓠꓲꓹ ꓟ ꓫꓸ ꓡꓰˍ ꓟ ꓟꓽ ꓗꓷ ꓡꓰ ꓝꓲ ꓠꓹ ꓟ ꓮꓽ ꓘꓶꓸ ꓙ ꓟꓳ ꓓꓴ ꓥꓳ ꓐꓯˍ ꓟ ꓝꓮꓲ ꓝꓮꓲ ꓕꓲ ꓘꓶꓽ ꓖꓳ ꓟ ꓗꓪ ꓐꓰ ꓬꓲ ꓠꓲꓹ ꓟ ꓫꓸ ꓗꓴˍ ꓟ ꓑꓶꓸ ꓓꓴ ꓢꓲꓽ ꓫꓬ ꓟ ꓦ ꓠꓬ ꓬꓲ ꓣꓳ ꓥ ꓢꓯꓼ ꓪꓽ ꓕꓲ ꓜꓲꓽ ꓡꓰ ꓠꓬ ꓟꓽ ꓥ ꓐꓯˍ ꓟ ꓬꓲ ꓚ ꓢ ꓜꓲꓽ ꓕꓲ ꓜꓲꓽ ꓡꓲ ꓜꓲꓽ ꓕꓲ ꓜꓲꓽ ꓠꓬ ꓕꓲ ꓡꓱ ꓔꓳ 12 ꓕꓱ 4 ꓝꓲꓸ ꓐꓰ 11 ꓝꓲ ꓗꓪ ꓢꓲꓽ ꓫꓬ ꓟ ꓦ ꓠꓬ ꓣꓳ ꓘꓴ ꓜꓲ ꓞꓳ ꓐꓴ ꓦ ꓗꓪ ꓪꓴꓽ ꓡ ꓟꓴ ꓡ ꓠꓹ ꓟ ꓡꓯꓼ ꓫꓴ ꓖꓶ ꓢꓴ ꓐꓱ ꓖꓶ ꓢꓴ ꓥ꓿ ꓐꓱ ꓖꓶ ꓗꓴˍ ꓟ ꓑꓶꓸ ꓓꓴ ꓢꓲꓽ ꓫꓬ ꓟ ꓦ ꓠꓬ ꓣꓳ ꓔꓯ ꓡꓯꓼ ꓫꓴ ꓐꓱ ꓖꓶ ꓗꓴˍ ꓟ ꓑꓶꓸ ꓓꓴ ꓬꓲ ꓠꓬ ꓬꓲ ꓣꓳ ꓥ ꓟ ꓔꓯ ꓣꓳ ꓔꓯ ꓟꓳꓸ ꓖꓶ ꓡ ꓡꓳ꓿ ꓮꓽ ꓢꓳ ꓟꓸ ꓒ ꓡ ꓪꓴꓽ ꓐꓯ ꓪ ꓡꓯ꓿ ꓕꓲ ꓗꓪ ꓟꓸ ꓒ ꓣ ꓠꓲꓽ ꓐꓴ ꓟꓸ ꓒ ꓜꓽ ꓜꓲ ꓒꓴ ꓥꓪ ꓜꓽ ꓐꓴ ꓛꓲ ꓐꓶ ꓕꓲ ꓗꓴ ꓔ ꓥꓪ ꓠꓬ ꓜꓽ ꓖꓴ ꓡꓯꓸ ꓦꓬꓼ ꓠꓬꓲ ꓗꓪ ꓛꓲ ꓐꓶ ꓮꓽ ꓘꓶꓸ ꓕꓲ ꓠꓬꓲ ꓮ ꓡꓲ ꓡꓰ ꓟꓽ ꓗꓴꓸ ꓡ ꓡꓯꓼ ꓫꓴ ꓥꓪ ꓔꓯ ꓟꓽ ꓖꓴ ꓦ ꓐꓴ ꓠꓴ ꓠꓬꓲ ꓢꓯꓼ ꓕꓵꓼ ꓡꓰ ꓠꓲ ꓢꓲꓽ ꓫꓬ ꓟ ꓦ ꓗꓪ ꓚꓬꓴ ꓡꓯꓼ ꓫꓴ ꓥꓪ ꓟꓽ ꓐꓱ ꓖꓶ ꓔ ꓟ ꓡ ꓞꓳ ꓔꓯ ꓮ ꓠꓬꓲ ꓢꓯꓼ ꓕꓵꓼ ꓡꓰ ꓟꓽ ꓓ꓿ ꓕꓱ ꓟꓸ ꓒ ꓞꓳ ꓟꓳꓽ ꓟ ꓮꓽ ꓢꓳꓸ ꓐꓯ ꓖꓶ ꓡꓳ ꓡꓯ꓿ ꓟꓬꓱ ꓜꓰꓼ ꓔꓯ ꓟꓳꓸ ꓬꓲ ꓣꓳ ꓡꓲ ꓢꓴ ꓗꓳ ꓡꓳ ꓗꓪ ꓮ ꓟꓶ ꓠꓬ ꓟꓽ ꓢꓷꓸ ꓟꓸ ꓒ ꓞꓳ ꓟꓳꓽ ꓐꓴ ꓗꓳ ꓡꓳ ꓗꓪ ꓬꓲ ꓠꓬ ꓠꓻ ꓐ ꓕꓲ ꓥꓳ꓿ ꓬꓲ ꓔꓯ ꓡꓯꓼ ꓫꓴ ꓖꓶ ꓔ ꓢꓲꓽ ꓫꓬ ꓟ ꓦ ꓗꓪ ꓚꓬꓴ ꓠꓱꓸ ꓐꓯ ꓕꓲ ꓣꓳ ꓪꓴ-ꓢ ꓡꓰ ꓟꓽ ꓖꓶ ꓔ ꓟ ꓡ ꓞꓳ ꓔꓯ ꓠꓬ ꓠꓴ ꓮ ꓟꓬ ꓚꓲ ꓢꓯꓼ ꓕꓵꓼ ꓠꓬꓲ ꓟꓽ ꓓ꓾ ꓟꓽ ꓓ꓿ ꓢꓲꓽ ꓫꓬ ꓟ ꓦ ꓠꓬ ꓘꓴ ꓜꓲ ꓞꓳ ꓐꓴ ꓪꓴꓽ ꓡ ꓟꓴ ꓡ ꓠꓹ ꓟ ꓡꓯꓼ ꓫꓴ ꓐꓱ ꓖꓶ ꓢꓴ ꓥꓳ꓿ ꓙꓳ ꓐꓱ ꓖꓶ ꓢꓴ ꓪꓴ-ꓢ ꓥꓳ꓿ ꓕꓱ ꓟ ꓑꓶꓸ ꓓꓴ ꓪꓴ-ꓢ ꓡꓰ ꓟꓽ ꓐꓱ ꓖꓶ ꓳ꓾ ꓢꓲꓽ ꓫꓬ ꓟ ꓦ ꓡꓰ ꓟꓽ ꓐꓱ ꓖꓶ ꓔ ꓠꓬ ꓐꓱ ꓖꓶˍ ꓟ ꓟꓲꓽ ꓗꓪ ꓣꓳ ꓔꓯ ꓟꓽ ꓚꓬꓼ ꓞꓹ ꓠꓬ ꓣꓳ ꓮꓸ ꓫꓵˍ ꓟꓲ ꓬꓰ ꓟꓽ ꓐ ꓡ ꓐꓯˍ ꓟ ꓥ꓿ ꓪꓴꓸ ꓗꓪ ꓦ ꓗꓪ ꓪꓴꓽ ꓡ ꓟꓴ ꓡ ꓠꓹ ꓟ ꓮ ꓡꓲ ꓕꓲ ꓣꓳ ꓔꓯ ꓠꓬ ꓶꓼ ꓓꓳ ꓫꓱꓹ ꓓꓳ ꓚ ꓙꓰ ꓠꓹ ꓟ ꓮ ꓡꓲ ꓕꓲ ꓣꓳ ꓔꓯ ꓠꓬ ꓶꓼ ꓓꓳ ꓫꓱꓹ ꓓꓳ ꓟꓽ ꓦ ꓡꓱ ꓢꓴ ꓔꓯ ꓚ ꓠꓹ ꓟ ꓘꓴ ꓜꓲ ꓞꓳ ꓔꓯ ꓧꓳꓽ ꓪꓴꓸ ꓟꓴ ꓠꓹ ꓟ ꓕꓲ ꓫꓵꓽ ꓡꓰ ꓕꓲ ꓫꓵꓽ ꓐꓯ ꓖꓴ ꓟꓽ ꓓ꓿ ꓠꓻ ꓫꓬꓹ ꓖꓶ ꓠꓹ ꓟ ꓪꓴꓸ ꓗꓪ ꓕꓲ ꓡꓱ ꓕꓳ ꓶ 12 ꓕꓱ 4 ꓝꓲꓸ ꓐꓰ 11 ꓝꓲꓸ ꓗꓪ ꓛꓲ ꓙꓳˍ꓿ ꓘꓴ ꓜꓲ ꓞꓳ ꓪꓴꓽ ꓡ ꓟꓴ ꓡ ꓠꓹ ꓟ ꓕꓲ ꓣꓳ ꓕꓲ ꓣꓳ ꓕꓲ ꓣꓳ ꓔꓯ ꓕꓲ ꓣꓳ ꓕꓲ ꓣꓳ ꓔꓯ ꓠꓬ ꓢ ꓡꓲ ꓜꓲꓽ ꓐꓱ ꓖꓶ ꓔ ꓟ ꓖꓶ ꓙꓳˍ꓿ ꓕꓲ ꓣꓳ ꓣꓳ ꓔꓯ ꓠꓬ ꓕꓲ ꓜꓲꓽ ꓡꓰ ꓟꓽ ꓐꓱ ꓖꓶ ꓔ ꓫꓵꓽ ꓕꓲ ꓣꓳ ꓔꓯ ꓡꓰ ꓟꓽ ꓙꓳ꓿ ꓕꓱ ꓟ ꓠꓴ ꓔꓯ ꓐꓱ ꓖꓶ ꓔ ꓟ ꓔꓯ ꓠꓴ ꓚꓬꓹ ꓪ ꓡꓰ ꓕꓯ ꓖꓳ ꓕꓲ ꓟꓲꓽ ꓟ ꓕꓲ ꓬꓲ ꓚꓬꓴ ꓪꓴꓸ ꓕꓽ ꓠꓴ ꓮꓽ ꓘꓶꓸ ꓢꓯꓼ ꓕꓵꓼ ꓟꓽ ꓛꓵ꓿ ꓬꓲ ꓡꓰ ꓣꓳ ꓠꓲꓹ ꓟ ꓣꓳ ꓬꓲꓻ ꓐ ꓡ ꓟ ꓔꓯ ꓢꓷꓸ ꓢꓷꓸ ꓠꓲ ꓪꓴꓸ ꓡꓰ ꓐꓱ ꓖꓶ ꓔ ꓠꓬꓲ ꓖꓳ ꓗꓪ ꓬꓲ ꓒꓬꓱꓼ ꓡ ꓓꓴ ꓥꓳ ꓐꓯˍ ꓟ ꓥ꓿ ꓖꓳ ꓟ ꓖꓳ ꓡꓱ ꓐꓯ ꓠꓲꓹ ꓫꓵˍ ꓡꓳ꓿ ꓖꓳ ꓟ ꓠꓬ ꓬꓲ ꓪꓴꓸ ꓕꓲ ꓕꓳ꓾ ꓬꓲ ꓪꓴꓸ ꓕꓲ ꓕꓳ꓿ ꓢꓲꓽ ꓫꓬ ꓟ ꓦ ꓠꓬ ꓬꓲ ꓣꓳ ꓥ ꓟ ꓔꓯ ꓢꓷꓸ ꓡꓰ ꓠꓹ ꓟ ꓬꓲ ꓚ ꓙꓳ ꓙꓳˍ ꓐꓰ ꓖꓳ ꓟꓬ ꓘꓶꓽ ꓥꓪ ꓕꓱ ꓡꓱ ꓐꓯ ꓖꓶ ꓗꓷꓳ꓿ ꓣꓳ ꓘꓴ ꓜꓲ ꓞꓳ ꓔꓯ ꓗꓪꓽ ꓫꓵꓽ ꓢꓴ ꓬꓲꓻ ꓙ ꓢꓴ ꓖꓳ ꓡꓱ ꓔꓬ ꓟ ꓢꓲꓽ ꓫꓬ ꓟ ꓦ ꓥꓳ꓾ ꓬꓲ ꓣꓳ ꓥꓳ ꓐꓯˍ ꓟ ꓥ꓿ ꓝꓮꓲ ꓠꓬꓲ ꓕꓳ ꓕꓲ ꓕꓳ ꓠꓬ ꓢꓲꓽ ꓫꓬ ꓟ ꓦ ꓠꓬ ꓬꓲ ꓣꓳ ꓥ ꓟ ꓠꓬ ꓬꓲ ꓡꓰ ꓬꓰˍ ꓟ ꓟꓲꓽ ꓗꓪ ꓚꓳꓸ ꓠꓲ ꓡꓳꓸ ꓢꓷꓸ ꓡꓰ ꓔ ꓟꓸ ꓠꓬꓲ ꓕꓳ ꓕꓲ ꓕꓳ꓿ ꓢꓲꓽ ꓫꓬ ꓟ ꓦ ꓬꓲ ꓬꓰˍ ꓟ ꓟꓲꓽ ꓗꓪ ꓐꓰ ꓢꓷꓸ ꓪ ꓓꓻ꓿ ꓢꓲꓽ ꓫꓬ ꓟ ꓦ ꓠꓬ ꓐꓹ ꓐ ꓪꓴ-ꓢ ꓐꓰ ꓢꓲ ꓒꓽ ꓬꓰ-ꓢꓴ ꓡꓰ ꓐꓰ ꓬꓲ ꓣꓳ ꓥ ꓟ ꓬꓰˍ ꓟ ꓟꓲꓽ ꓗꓪ ꓐꓰ ꓢꓷꓸ ꓪ ꓓꓻ ꓡꓳ꓿ ꓖꓳ ꓡꓱ ꓠꓬꓲ ꓢꓲꓽ ꓫꓬ ꓟ ꓦ ꓬꓰˍ ꓟ ꓟꓲꓽ ꓔꓯ ꓣꓳ ꓢꓳ ꓠꓬꓲ ꓡꓯ ꓐꓯˍ ꓟ ꓥ꓿ ꓥꓪ ꓬꓲ ꓪꓴꓸ ꓕꓲ ꓘꓶꓽ ꓬꓳ-ꓦ ꓕꓳ ꓶ 14 ꓕꓱ 16 ꓝꓲ ꓗꓪ ꓬꓲ ꓪꓴꓸ ꓕꓲ ꓫꓵꓽ ꓠꓯ ꓢꓲꓽ ꓫꓬ ꓟ ꓦ ꓠꓬ ꓟꓸ ꓖꓶˍ ꓟ ꓟꓲꓽ ꓬꓰˍ ꓡꓳ꓿ ꓥꓪ ꓠꓬ ꓗꓳ ꓟꓵꓽ ꓤ ꓗꓪ ꓪꓴ-ꓢ ꓐꓯ ꓘꓶꓽ ꓶꓻ ꓢꓳ ꓔ ꓠꓬꓲ ꓢꓲꓽ ꓫꓬ ꓟ ꓦ ꓔꓯ ꓠ ꓐ ꓕꓲ ꓪꓽ ꓪꓴꓽ ꓘꓳ ꓢꓲ ꓕꓲ ꓠꓬꓲ ꓡꓰ ꓕꓲ ꓠꓬꓲ ꓬꓲ ꓡꓰ ꓟꓸ ꓖꓶ ꓡ ꓟ ꓐꓯ ꓘꓶꓽ ꓔꓯ ꓟꓽ ꓙꓽ ꓜꓲꓼ ꓠꓬ ꓬꓲ ꓔꓯ ꓓꓰꓽ ꓕꓱ ꓡꓱ ꓢꓲ ꓥꓪ ꓕꓱ ꓡꓱ ꓗꓳꓸ ꓟꓶ ꓫꓵꓽ ꓥꓳ꓿ ꓮꓽ ꓟꓯꓹ ꓘꓳ ꓕꓱ 30 ꓘꓳ ꓟꓽ ꓞꓲ ꓪꓴ-ꓢ ꓟꓲꓽ ꓬꓰ ꓗꓳꓸ ꓡ ꓟ ꓗꓪ 30 ꓘꓳ ꓡꓰ ꓟꓽ ꓞꓲ ꓐ 40 ꓘꓳ ꓛꓲ ꓕꓱ ꓡꓱ ꓬꓰ ꓗꓳꓸ ꓡ ꓟ ꓗꓪ ꓢꓲꓽ ꓫꓬ ꓟ ꓦ ꓔꓯ ꓡꓰ ꓪꓽ ꓪꓴꓽ ꓘꓳ ꓢꓲ ꓬꓲ ꓡꓰ ꓟꓸ ꓖꓶˍ ꓟ ꓔꓯ ꓬꓲ ꓡꓰ ꓟꓸ ꓖꓶ ꓡ ꓟ ꓮꓽ ꓟꓬꓹ ꓫꓵꓽ ꓥꓪ ꓔꓳꓹ ꓜꓳꓽ ꓠꓬꓲˍ ꓕꓱ ꓟ ꓠꓬ ꓬꓳ-ꓦ ꓕꓳ ꓶ 14 ꓕꓱ 16 ꓝꓲ ꓮꓽ ꓢꓴ ꓐ ꓐꓯ ꓪ ꓡꓰ ꓬꓰ-ꓢꓴ ꓟꓴꓽ ꓗꓪ ꓗꓪ ꓓꓯ ꓙꓰ ꓓꓴ ꓬꓰ ꓕꓯ ꓝꓲ ꓓꓴ ꓐꓴ ꓔꓯ ꓠꓲꓹ ꓟ ꓗꓴꓸ ꓖꓶˍ ꓟ ꓗꓪ ꓕꓱˍ ꓟ ꓝꓲ ꓓꓴ ꓐꓴ ꓠꓽ ꓘꓶꓸ ꓠꓲꓹ ꓟ ꓫꓸ ꓟ ꓢ ꓘꓳ ꓛꓲ ꓕꓲ ꓓꓶꓽ ꓬꓰ-ꓢꓴ ꓔ ꓔꓲ ꓬꓲ ꓔ ꓬꓰ-ꓢꓴ ꓔ ꓔꓲ ꓕꓲ ꓓꓶꓽ ꓜꓽ ꓜꓽ ꓔ ꓧꓳꓽ ꓙ ꓫꓱꓽ ꓔ ꓧꓳꓽ ꓙ ꓡꓯꓽ ꓘꓳ ꓔ ꓟ ꓟꓴꓽ ꓗꓪ ꓓꓯ ꓙꓰꓳ ꓐꓯ ꓕꓯ ꓠꓽ ꓝꓲ ꓓꓴ ꓐꓴ ꓠꓽ ꓠꓲꓹ ꓫꓸ ꓟꓬ ꓐꓰ ꓓꓳꓸ ꓠꓬ ꓡꓲ ꓡꓲ ꓕꓱ ꓡꓱ ꓬꓲ ꓔꓬ ꓟ ꓝꓲꓸ ꓟ ꓗꓪ ꓢꓲ ꓒꓽ ꓬꓰ-ꓢꓴ ꓡꓰ ꓠꓴ ꓪꓽ ꓔꓯ ꓥꓪ ꓟꓴꓽ ꓗꓪ ꓓꓯ ꓙꓰ ꓥ ꓟꓲ ꓠꓴ ꓪꓽ ꓔꓯ ꓬꓲ ꓙ ꓢꓴ ꓬꓲ ꓔꓱꓹ ꓬꓲ ꓕꓲ ꓣꓳ ꓝꓲ ꓩꓴ ꓖꓶ ꓡ ꓥꓳ ꓐꓯ꓿ ꓬꓰ-ꓢꓴ ꓡꓰ ꓐꓰ ꓢꓲ ꓤ ꓐꓴ ꓔꓯ ꓬꓰ ꓙ ꓢꓴ ꓬꓲ ꓣꓳ ꓥ ꓢꓲ ꓠꓬꓲ ꓬꓰ-ꓢꓴ ꓮ ꓡꓲ ꓐꓰ ꓟꓸ ꓖꓶ ꓢꓴ꓾ ꓬꓰ-ꓢꓴ ꓟꓲ ꓠꓯ ꓗꓪ ꓡ ꓢꓲ ꓠꓬꓲ ꓶꓼ ꓓꓳ ꓫꓱꓹ ꓓꓳ ꓟꓸ ꓖꓶˍ ꓟ ꓟꓸ ꓟꓲ ꓔꓯ ꓝꓸ ꓢꓲ ꓠꓬꓲ ꓟꓽ ꓙꓽ ꓜꓲꓼ ꓢꓴ ꓔꓯ ꓙꓽ ꓜꓲꓼ ꓡꓰ ꓠꓹ ꓟ ꓟꓸ ꓖꓶ ꓢꓴ ꓝꓲ ꓩꓴ ꓡ ꓥꓳ ꓐꓯˍ ꓟ ꓢꓲ ꓒꓽ ꓬꓰ-ꓢꓴ ꓡꓰ ꓟꓸ ꓖꓶ ꓢꓴ꓿ ꓖꓳ ꓟ ꓑꓶꓸ ꓓꓴ ꓟꓸ ꓖꓶ ꓗꓴˍ ꓟ ꓑꓶꓸ ꓓꓴ ꓬꓲ ꓠꓬ ꓬꓲ ꓣꓳ ꓥ꓾ ꓬꓲ ꓬꓰˍ ꓟ ꓟꓲꓽ ꓗꓪ ꓚꓳ ꓕꓱ ꓡꓱ ꓢꓷꓸ ꓐ ꓡ ꓡꓳ ꓐꓯˍ ꓟ ꓥ꓿ ꓕꓱ ꓡꓱ ꓐꓯ ꓠꓲꓹ ꓫꓵꓳ꓿ ꓬꓰ-ꓢꓴ ꓡꓰ ꓟꓸ ꓖꓶ ꓗꓷ ꓟ ꓐꓯ ꓘꓶ ꓶꓼ ꓓꓳ ꓫꓱꓹ ꓓꓳ ꓑ ꓫꓬꓸ ꓔꓯ ꓟꓽ ꓙꓽ ꓜꓲꓼˍ ꓟ ꓔꓯ ꓟꓽ ꓔꓳꓹˍ ꓟ ꓔꓯ ꓔꓳꓹ ꓡꓰ ꓠꓹ ꓟ ꓟꓸ ꓖꓶ ꓢꓴ ꓟꓸ ꓖꓶ ꓔꓬ ꓟ ꓢꓲꓽ ꓫꓬ ꓟ ꓦ ꓥꓳ꓿ ꓥ ꓪ ꓬꓰ-ꓢꓴ ꓡꓰ ꓟꓸ ꓖꓶ ꓗꓷ ꓢꓲ ꓠꓬꓲ ꓢꓲ ꓤ ꓐꓴ ꓑ ꓙꓽ ꓗꓷ ꓟ ꓟꓸ ꓟꓲ ꓔꓯ ꓕꓶꓻ ꓡꓰ ꓝꓲ ꓠꓹ ꓟ ꓟꓲꓽ ꓬꓲꓻ ꓙ ꓢꓴ ꓟꓸ ꓙ ꓢꓴ ꓪ ꓜꓲ ꓕꓶꓻ ꓡꓰ ꓠꓹ ꓟ ꓟꓸ ꓙ ꓢꓴ ꓠꓬꓲ ꓢꓲꓽ ꓫꓬ ꓟ ꓦ ꓥꓳ꓿ ꓕꓱ ꓡꓱ ꓟꓸ ꓖꓶ ꓗꓴˍ ꓟ ꓑꓶꓸ ꓓꓴ ꓬꓲ ꓣꓳ ꓥ꓿ ꓦ ꓓꓰꓽ ꓠꓬ ꓬꓲ ꓦ ꓓꓰꓽ ꓪꓽ ꓠꓬꓲˍ ꓟ ꓕꓲ ꓜꓲꓽ ꓓꓰꓽ ꓠꓬ ꓕꓱ ꓡꓱ ꓟꓸ ꓖꓶ ꓟꓽ ꓐ ꓡ ꓐꓰ ꓥꓪ ꓕꓱ ꓡꓱ ꓙꓲˍ ꓡꓳ꓿ ꓣꓳ ꓠꓬ ꓕꓱ ꓡꓱ ꓙꓲˍ ꓟ ꓥꓳ꓿ ꓝꓮꓲ ꓠꓬ ꓢꓲꓽ ꓫꓬ ꓟ ꓦ ꓬꓰˍ ꓟ ꓟꓲꓽ ꓠꓬꓲ ꓜꓲ ꓕꓲ ꓜꓲ ꓠꓬ ꓮꓸ ꓫꓵ ꓥ ꓐꓯ ꓕꓯ ꓬꓳ-ꓦ ꓕꓳ ꓶ 15 ꓕꓱ 26 ꓝꓲ ꓗꓪ ꓢꓲꓽ ꓫꓬ ꓟ ꓦ ꓠꓬ ꓢꓷꓸ ꓙ ꓟꓳ ꓙ ꓐ ꓡ ꓡꓳ ꓐꓯˍ꓿ ꓢꓷꓸ ꓙ ꓟꓳ ꓙ꓾ ꓢꓷꓸ ꓙ ꓟꓳ ꓙ ꓐ ꓡ ꓟ ꓑꓶꓸ ꓓꓴ ꓬꓰ-ꓢꓴ ꓙꓲ-ꓢꓴ ꓔꓯ ꓟꓳꓸ ꓢꓷꓸ ꓙ ꓟꓳ ꓙ ꓐ ꓡ ꓠꓯ ꓬꓰ-ꓢꓴ ꓙꓲ-ꓢꓴ ꓠꓬ ꓪꓴ-ꓢ ꓤ ꓔꓲ ꓥꓳ꓾ ꓪꓴ-ꓢ ꓥꓳ꓿ ꓟꓴꓽ ꓗꓪ ꓗꓪ ꓐꓰ ꓟꓲ ꓠꓯ ꓞꓳ ꓤ ꓔꓯ ꓚꓬꓴ ꓙ ꓢꓴ ꓡ ꓟ ꓠꓬ ꓮꓽ ꓞꓲ ꓞꓲꓽ ꓥꓳ ꓐꓯˍ ꓟ ꓕꓶꓻ ꓡꓰ ꓠꓹ ꓟ ꓢꓷꓸ ꓙ ꓟꓳ ꓙ ꓐ ꓡ ꓟ ꓢꓷꓸ ꓙ ꓟꓳ ꓙ ꓟ ꓑꓶꓸ ꓓꓴ ꓬꓲ ꓠꓬ ꓬꓲ ꓣꓳ ꓥ ꓟ ꓔꓯ ꓣꓳ ꓢꓷꓸ ꓐ ꓡ ꓡꓳ꓿ ꓖꓳ ꓟ ꓔꓯ ꓝꓸ ꓢꓲ ꓠꓬꓲ ꓢꓷꓸ ꓙ ꓟꓳ ꓙ ꓐꓯˍ ꓟ ꓝꓲ ꓓꓴ ꓐꓴ ꓥ ꓟꓲ ꓖꓳ ꓕꓲ ꓘꓶꓽ ꓣꓱꓽ ꓢꓷꓸ ꓙ ꓟꓳ ꓙ ꓟ ꓬꓰ-ꓢꓴ ꓐꓰ ꓕꓽ ꓧꓳꓽ ꓔꓬ꓾ ꓬꓰ-ꓢꓴ ꓐꓰ ꓕꓽ ꓧꓳꓽ ꓜꓽ ꓕꓱ ꓡꓱ ꓬꓰ-ꓢꓴ ꓡꓰ ꓬꓰ ꓗꓷ ꓟ ꓟꓲꓽ ꓬꓽ ꓙꓵ ꓔꓯ ꓬꓲ ꓪꓽ ꓟꓬ ꓢꓶꓽ ꓗꓪ ꓟꓳꓻ ꓕꓱ ꓡꓱ ꓗꓹ ꓟ ꓑꓶꓸ ꓓꓴ ꓢꓲꓽ ꓫꓬ ꓟ ꓦ ꓡꓰ ꓢꓷꓸ ꓙ ꓬꓰ-ꓢꓴ ꓔꓯ ꓟꓳꓸ ꓢꓷꓸ ꓙ ꓟꓳ ꓙ ꓟ ꓡꓰ ꓐꓰ ꓝꓲ ꓓꓴ ꓐꓴ ꓠꓲ ꓕꓲ ꓚ ꓥ ꓟꓲ ꓬꓰ-ꓢꓴ ꓐꓱ ꓢꓷꓸ ꓙ ꓟꓳ ꓙ ꓟ ꓗꓪ ꓐꓰ ꓠꓬꓲꓸ ꓠꓬꓲ ꓣꓳ ꓠꓸ ꓑꓳ ꓗꓪ ꓣꓳ ꓑ ꓙꓽ ꓪ ꓡꓰ ꓟ ꓕꓱ ꓟ ꓥ ꓪ꓿ ꓕꓱ ꓟ ꓑꓶꓸ ꓓꓴ ꓣꓳ ꓮꓽ ꓟꓯꓹ ꓟ ꓐꓯ ꓢꓲꓽ ꓫꓬ ꓟ ꓦ ꓠꓬ ꓢꓷꓸ ꓙ ꓟꓳ ꓙ ꓐ ꓡ ꓟ ꓑꓶꓸ ꓓꓴ ꓬꓲ ꓣꓳ ꓥ ꓟ ꓔꓯ ꓣꓳ ꓘꓴ ꓜꓲ ꓞꓳ ꓐꓴ ꓔꓯ ꓢꓷꓸ ꓝꓲ ꓠꓲꓹ ꓫꓵˍ ꓡꓳ꓿ ꓝꓮꓲ ꓢ ꓘꓶꓻ ꓕꓲ ꓘꓶ ꓢꓲꓽ ꓫꓬ ꓟ ꓦ ꓠꓬ ꓬꓰˍ ꓟ ꓟꓲꓽ ꓗꓪ ꓚꓳꓸ ꓠꓲ ꓬꓲ ꓠꓬ ꓬꓲ ꓣꓳ ꓥ ꓟ ꓦ ꓡꓰ ꓟꓽ ꓥ꓾ ꓪꓽ ꓠꓬꓲˍ ꓟ ꓕꓲ ꓫꓬꓼ ꓡꓰ ꓟꓽ ꓥ ꓟ ꓔꓯ ꓢꓷꓸ ꓡꓰ ꓠꓹ ꓟ ꓠꓬ ꓢ ꓫꓵꓽ ꓕꓲ ꓫꓵꓽ ꓠꓬ ꓧꓳꓽ ꓟꓳꓸ ꓖꓶˍ ꓟ ꓟꓲꓽ ꓬꓰˍ ꓡꓳ꓿ ꓬꓰ-ꓢꓴ ꓙꓲ-ꓢꓴ ꓡꓰ ꓝꓲ ꓓꓴ ꓐꓴ ꓔꓯ ꓬꓲ ꓛꓳꓽ ꓒꓯꓹ ꓐꓴ ꓔꓯ ꓔꓱꓹˍ ꓟ ꓦ ꓛꓲ ꓡ ꓕꓯ ꓠꓬ ꓔꓱꓹˍ ꓟ ꓮꓽ ꓙꓵ ꓗꓪ ꓬꓲ ꓡꓰ ꓧꓳꓽ ꓖꓶ ꓙꓰ ꓡ ꓥꓳ ꓕꓱ ꓡꓱ ꓐꓯ꓿ ꓖꓳ ꓡꓱ ꓠꓬꓲ ꓔꓱꓹˍ ꓟ ꓦ ꓛꓲ ꓡ ꓕꓯ ꓐꓯ ꓕꓯ ꓔꓱꓹˍ ꓟ ꓦ ꓐꓯˍ ꓟ ꓠꓬ ꓢꓲꓽ ꓫꓬ ꓟ ꓦ ꓔꓯ ꓐꓯ ꓫꓵꓽ ꓥ ꓐꓯˍ ꓟ ꓥ꓿ ꓧꓳꓽ ꓟꓳꓸ ꓖꓶ ꓐꓯˍ ꓟ ꓠꓬ ꓧꓳꓽ ꓟꓳꓸ ꓖꓶ ꓐꓯ ꓣꓳ ꓠꓬ ꓟꓲ ꓠꓯ ꓡ ꓞꓳ ꓥ꓿ ꓪꓴ-ꓢ ꓦꓲ ꓗꓪ ꓛꓲ ꓠꓹ ꓟ ꓪꓴ-ꓢ ꓔꓬ ꓗꓪ ꓛꓲ ꓠꓹ ꓟ ꓙ ꓖꓴ ꓠꓬ ꓣꓳ ꓟꓽ ꓢꓷꓸ꓿ ꓟꓽ ꓢꓷꓸ ꓟ ꓑꓶꓸ ꓓꓴ ꓧꓳꓽ ꓟꓳꓸ ꓖꓶ ꓢꓴ ꓣꓱꓽ ꓬꓯꓼ ꓕꓯ ꓮ ꓟꓶ ꓙꓳ ꓡꓳ ꓒꓱ ꓗꓪ ꓕꓲ ꓖ ꓖ ꓗꓪ ꓕꓲ ꓙꓰ ꓔꓴ ꓕꓯ ꓣꓳ ꓔꓯ ꓧꓳꓽ ꓟꓳꓸ ꓖꓶ ꓢꓴ ꓠꓬ ꓖꓪ ꓮꓸ ꓫꓵ ꓥ ꓠꓴ ꓪꓽ ꓜꓴ ꓠꓬ ꓮꓽ ꓘꓶꓸ ꓗꓴꓸ ꓔ ꓖꓪ ꓮ ꓡꓲ ꓕꓲ ꓦꓲ ꓗꓪ ꓙꓰ ꓖꓳ ꓕꓲ ꓦꓲ ꓟ ꓬꓲ ꓠ ꓐꓽ ꓟ ꓖꓪ ꓩꓴ ꓟ ꓗꓪ ꓗꓷ ꓦ ꓠꓬ ꓬꓲ ꓡꓰ ꓧꓳꓽ ꓙꓰ ꓡ ꓟ ꓗꓪ ꓮ ꓡꓲ ꓙꓰ ꓮ ꓡꓲ ꓐꓯ ꓮ ꓡꓲ ꓫꓵꓸ ꓟꓳꓻ ꓓꓳ ꓟ ꓖꓶ ꓪꓴꓸ ꓔ ꓖꓪ ꓔꓳ ꓛꓲ ꓬꓰ ꓪ ꓡꓰ ꓐꓯ ꓠꓲ ꓣꓳ ꓟꓲ ꓠꓯ ꓞꓳ ꓤ ꓠꓬ ꓪꓴ-ꓢ ꓔꓬ ꓗꓪ ꓛꓲ ꓠꓹ ꓟ ꓮꓸ ꓫꓵ ꓚꓴ ꓣꓱꓽ ꓡꓰ ꓟꓽ ꓙꓳ ꓟꓽ ꓢꓷ꓿ ꓢꓲꓽ ꓫꓬ ꓟ ꓦ ꓠꓬ ꓣꓳ ꓪꓴ-ꓢ ꓡꓰ ꓙꓽ ꓖꓶ ꓔ ꓟ ꓦꓲ ꓗꓪ ꓛꓲ ꓠꓹ ꓟ ꓧꓳꓽ ꓟꓳꓸ ꓖꓶ ꓢꓴ ꓥ ꓐꓯꓳ꓿ ꓠꓴ ꓣꓱꓽ ꓬꓯꓼ ꓟꓽ ꓣꓱꓽ ꓬꓯꓼ꓾ ꓣꓱꓽ ꓬꓯꓼ ꓟ ꓫꓵꓽ ꓤ ꓧꓪ ꓤ ꓐꓴ꓿ ꓖꓳ ꓡꓱ ꓠꓬꓲ ꓢꓲꓽ ꓫꓬ ꓟ ꓦ ꓔꓯ ꓮꓽ ꓘꓶꓸ ꓪꓽ ꓪꓴꓽ ꓘꓳ ꓠ ꓔ ꓟ ꓢꓲꓽ ꓫꓬ ꓟ ꓦ ꓡꓰ ꓧꓳꓽ ꓟꓳꓸ ꓖꓶˍ ꓟ ꓕꓲ ꓕꓳꓼ ꓡꓰ ꓕꓲ ꓕꓳꓼ ꓗꓪ ꓪꓴ-ꓢ ꓙ ꓖꓴ ꓗꓪ ꓠꓴ ꓔꓯ ꓧꓳꓽ ꓟꓳꓸ ꓖꓶˍ ꓟ ꓗꓪ ꓠꓴ ꓟꓽ ꓚ ꓩꓴˍ ꓥꓳ꓿ ꓬꓲ ꓟꓽ ꓙꓲ ꓟꓽ ꓘꓴ ꓐꓯ ꓢꓲꓽ ꓫꓬ ꓟ ꓠꓲꓹ ꓟ ꓫꓸ ꓡꓰꓳ꓿ ꓢꓲꓽ ꓫꓬ ꓟ ꓦ ꓠꓬ ꓣꓳ ꓔꓯ ꓪꓴ-ꓢ ꓔꓬ ꓗꓪ ꓛꓲ ꓪꓴ-ꓢ ꓦꓲ ꓗꓪ ꓛꓲ ꓣꓳ ꓔꓯ ꓧꓳꓽ ꓖꓶ ꓙꓰ ꓢꓴ ꓥ ꓡꓳ꓿ ꓙ ꓖꓴ ꓟꓽ ꓢꓷꓸˍ ꓟ ꓗꓪ ꓧꓳꓽ ꓖꓶ ꓢꓴ ꓐꓱ ꓫꓵꓽ ꓕꓱ ꓟ ꓦ ꓙ ꓖꓴ ꓔꓯ ꓧꓳꓽ ꓖꓶ ꓢꓴ ꓥꓳ ꓐꓯˍ ꓟ ꓥ꓿ ꓕꓱ ꓟ ꓥ ꓪ꓿ ꓖꓳ ꓡꓱ ꓠꓬꓲ ꓝꓮꓲ ꓡꓲ ꓘꓶꓽ ꓕꓲ ꓥꓪꓽ ꓘꓶꓽ ꓗꓪ ꓛꓲ ꓢꓲꓽ ꓫꓬ ꓟ ꓦ ꓬꓰˍ ꓟ ꓟꓲꓽ ꓗꓪ ꓚꓴꓸ ꓠꓲ ꓬꓲ ꓣꓳ ꓥ ꓐꓯˍ ꓟ ꓢꓷꓸ ꓡꓰ ꓠꓹ ꓟ ꓮ ꓟꓶ ꓠꓬꓲꓽ ꓘꓶꓽ ꓙꓳˍ ꓢꓲ ꓡꓲ ꓘꓶꓽ ꓕꓲ ꓘꓶꓽ ꓠꓬ ꓢꓲꓽ ꓫꓬ ꓟ ꓦ ꓠꓬ ꓬꓲ ꓣꓳ ꓥ ꓟ ꓕꓲ ꓟ ꓥ ꓟꓲ ꓟꓸ ꓧꓪꓸ ꓛꓲ ꓡ ꓝꓲˍ ꓡꓳ꓿ ꓬꓳ-ꓦ ꓔꓳ 16 ꓕꓱ 8 ꓝꓲ ꓗꓪ ꓟꓲ ꓠꓯ ꓔꓯ ꓟꓸ ꓧꓪꓸ ꓛꓲ ꓡ ꓝꓲˍ ꓟ ꓟꓲꓽ ꓬꓰˍ ꓡꓳ꓿ ꓬꓲ ꓟꓸ ꓟꓲꓽ ꓠꓬ ꓕꓲ ꓣꓳ ꓣꓳ ꓟꓽ ꓢꓷꓸˍ ꓟ ꓔꓯ ꓢꓷꓸ ꓡꓰ ꓠꓹ ꓟ ꓟꓸ ꓖꓶˍ ꓟ ꓢꓲꓽ ꓫꓬ ꓟ ꓦ ꓡꓰ ꓟꓸ ꓖꓶˍ ꓟ ꓠꓬ ꓝꓴꓲ ꓔꓯ ꓥ ꓟꓲ ꓖꓴ ꓟꓸ ꓖꓶ꓾ ꓙꓲ ꓫꓬ ꓟ ꓔꓯ ꓟꓲ ꓖꓴ ꓟꓸ ꓖꓶ꓾ ꓝꓴꓲ ꓙꓳ ꓢꓴ ꓔꓯ ꓐꓯ ꓟꓴ ꓘꓶꓽˍ ꓟ ꓟꓲ ꓖꓴ ꓟꓸ ꓖꓶ ꓢꓴ ꓬꓰˍ ꓡꓳ꓿ ꓕꓲ ꓧꓪꓹ ꓧꓪ ꓣꓳ ꓛꓬꓻ ꓗꓷ ꓥꓳꓽ ꓗꓷ ꓓꓴ ꓙꓳ ꓡꓰ ꓕꓯ ꓠꓲꓹ ꓟ ꓫꓸ ꓠꓬꓲ ꓕꓱ ꓡꓱ ꓗꓹ ꓟ ꓠꓬ ꓢꓲꓽ ꓫꓬ ꓟ ꓦ ꓗꓪ ꓚꓳ ꓣꓳ ꓔꓯ ꓖꓳ ꓡꓱ ꓖꓴ ꓟꓴ ꓖꓶˍ ꓟ ꓟꓲ ꓠꓯ ꓔꓯ ꓟꓲ ꓟꓸ ꓧꓪꓸ ꓛꓲ ꓡ ꓝꓲˍ ꓟ ꓙꓲ ꓫꓬ ꓟ ꓪꓴ-ꓢ ꓙ ꓖꓴ ꓔꓯ ꓟꓲ ꓟꓸ ꓧꓪꓸ ꓛꓲ ꓡ ꓝꓲˍ ꓟ ꓟꓲ ꓬꓰˍ ꓥ꓿ ꓕꓱ ꓟ ꓑꓶꓸ ꓓꓴ ꓬꓲ ꓣꓳ ꓥ ꓟ ꓔꓯ ꓢꓷꓸ ꓐ ꓡ ꓡꓳ ꓐꓯ ꓠꓬꓲꓸ ꓠꓬꓲ ꓤ꓿ ꓝꓮꓲ ꓥꓪꓽ ꓫꓵꓽ ꓕꓲ ꓫꓵꓽ ꓠꓬ ꓢꓲꓽ ꓫꓬ ꓟ ꓦ ꓡꓰ ꓬꓰˍ ꓟ ꓟꓲ ꓥꓪꓽ ꓫꓵꓽ ꓕꓲ ꓫꓵꓽ ꓠꓬ ꓮꓸ ꓫꓵ ꓥ ꓐꓯ ꓕꓯ ꓫꓬꓹ ꓦꓵˍ ꓟ ꓟꓲꓽ ꓬꓰˍ ꓡꓳ꓿ ꓮ ꓕꓯˍ ꓟꓲ ꓟꓸ ꓐ ꓙꓽ ꓜꓲ ꓒꓴ ꓠꓲ ꓥ ꓟꓲ ꓮ ꓟꓬꓹ ꓣꓳ ꓔꓯ ꓟꓸ ꓖꓶ ꓡ꓿ ꓫꓬꓹ ꓦꓵˍ ꓟ ꓟꓲꓽ ꓬꓰˍ ꓡꓳ꓿ ꓦ ꓕꓲ ꓒꓳꓹ ꓗꓪ ꓫꓬꓹ ꓦꓵ ꓖꓶ ꓢꓴ ꓠꓬ ꓢꓲꓽ ꓫꓬ ꓟ ꓦ ꓥ ꓡꓳ꓿ ꓠꓬꓲꓽ ꓧꓪꓸ ꓕꓲ ꓧꓪꓸ ꓫꓬꓹ ꓦꓵ ꓟ ꓔꓯ ꓐꓯ ꓡꓳ꓿ ꓬꓳ-ꓦ ꓔꓳ 3 ꓕꓱ 3 ꓝꓲ ꓗꓪ ꓠꓬꓲꓽ ꓧꓪꓸ ꓕꓲ ꓧꓪꓸ ꓫꓬꓹ ꓦꓵ ꓔ ꓢꓴ ꓠꓬ ꓠꓬꓲꓽ ꓧꓪꓸ ꓕꓲ ꓧꓪꓸ ꓫꓬꓹ ꓦꓵ ꓔ ꓢꓴ ꓟꓽ ꓥ ꓠꓬ ꓟꓴꓽ ꓗꓪ ꓗꓪ ꓓꓵꓽ ꓙꓰ ꓟꓽ ꓓ ꓐꓯ ꓡꓳ꓿ ꓮ ꓡꓲ ꓐꓰ ꓢꓲ ꓫꓬꓹ ꓦꓵ ꓠ ꓗꓹ ꓡ꓿ ꓬꓲꓻ ꓙꓬ ꓐꓰ ꓦ ꓡꓰ ꓦꓵ ꓔ ꓢꓴ ꓟꓽ ꓥ ꓠꓬ ꓪꓴ-ꓢ ꓗꓴꓷꓼ ꓗꓪ ꓓꓵꓽ ꓙꓰ ꓟꓽ ꓓ ꓕꓱ ꓡꓱ ꓐꓯ ꓥꓳ꓿ ꓮ ꓐꓲ ꓠꓬ ꓦ ꓗꓪ ꓫꓬꓹ ꓦꓵ ꓔ ꓢꓴ ꓐꓴ ꓔꓯ ꓢꓯꓼ ꓟꓬ ꓝꓸ ꓖꓶ ꓢꓴ꓿ ꓢꓲ ꓒꓽ ꓬꓰ-ꓢꓴ ꓡꓰ ꓮ ꓐꓲ ꓡꓰ ꓢꓯꓼ ꓟꓬ ꓝꓸ ꓖꓶ ꓟꓶ ꓠꓹ ꓟ ꓐꓱ ꓶ ꓫꓬꓹ ꓦꓵ ꓦ ꓗꓪ ꓫꓬꓹ ꓦꓵ ꓖꓶ ꓢꓴ ꓧꓪꓽ ꓠꓲꓹ ꓟ ꓔꓶ ꓖꓶ ꓢꓴ ꓠꓬ ꓢꓲꓽ ꓫꓬ ꓟ ꓦ꓿ ꓢꓲꓽ ꓫꓬ ꓟ ꓦ ꓡꓰ ꓫꓬꓹ ꓦꓵ ꓖꓶ ꓢꓴ ꓫꓬꓹ ꓦꓵ ꓔ ꓢꓴ ꓟꓽ ꓥ ꓠꓬ ꓢꓲ ꓒꓽ ꓬꓰ-ꓢꓴ ꓡꓰ ꓥ ꓟꓲ ꓢꓯꓼ ꓟꓬ ꓝꓸ ꓖꓶ ꓟꓽ ꓐ ꓡ꓿ ꓧꓪꓽ ꓠꓲꓹ ꓟ ꓟꓽ ꓙꓳ ꓢꓴ ꓥꓳꓽ ꓡꓰ ꓛꓬ ꓡꓰ ꓥ ꓟꓲ ꓠꓲꓹ ꓟ ꓩꓴ ꓔꓬ ꓢꓴ ꓕꓱ ꓡꓱ ꓡꓳ ꓫꓵꓽ ꓔꓯ ꓪꓴ-ꓢ ꓢꓯꓼ ꓟꓬ ꓝꓸ ꓖꓶ ꓟꓽ ꓐ ꓡ ꓐꓯ ꓫꓵꓽ ꓥꓳ꓿ ꓢꓲꓽ ꓫꓬ ꓟ ꓦ ꓡꓰ ꓦ ꓫꓵꓽ ꓠꓲꓹ ꓟ ꓫꓵꓽ ꓖꓶ ꓔ ꓢꓲ ꓫꓬꓹ ꓦꓵ ꓔ ꓢꓴˍ ꓡꓰ ꓪꓴ-ꓢ ꓤ ꓠꓱ ꓒꓬꓱꓼ ꓡ ꓓꓻˍ ꓟ ꓥ ꓢꓲ ꓪꓴ-ꓢ ꓗꓴꓷꓼ ꓗꓪ ꓓꓵꓽ ꓙꓰ ꓓꓻˍ ꓟ ꓥ ꓡꓳ꓿ ꓫꓬꓹ ꓦꓵ ꓔ ꓢꓴ ꓠꓬ ꓩꓴˍ ꓟ ꓠꓲꓹ ꓟ ꓧꓪꓽ ꓠꓲꓹ ꓟ ꓔꓶ ꓖꓶ ꓢꓲ ꓠꓬꓲ ꓢꓲꓽ ꓫꓬ ꓟ ꓦ ꓡꓰ ꓠꓴꓽˍ ꓟ ꓠꓲꓹ ꓟ ꓑ ꓟꓶˍ ꓟ ꓥ ꓡꓳ꓿ ꓠꓴꓽˍ ꓟ ꓠꓲꓹ ꓟ ꓑ ꓟꓶˍ ꓟ ꓠꓬ ꓪꓴ-ꓢ ꓐꓯ ꓘꓶ ꓑ ꓙꓽ ꓕꓯ ꓘꓳ ꓣꓴ ꓢꓲ ꓪꓴ-ꓢ ꓐꓯ ꓘꓶ ꓔꓯ ꓘꓳ ꓣꓴ ꓢꓲ ꓙꓵꓻ ꓢꓲ ꓠꓬꓲ ꓒꓵꓽ ꓛꓳ ꓙꓰ ꓢꓴ ꓥꓳ ꓐꓯˍ ꓟ ꓥ꓿ ꓕꓱ ꓡꓱ ꓐꓯ ꓠꓲꓹ ꓫꓵˍ ꓟ ꓥꓳ꓿ ꓖꓳ ꓡꓱ ꓠꓬꓲ ꓮ ꓟꓶ ꓛꓳ ꓘꓶꓽ ꓕꓲ ꓘꓶꓽ ꓢꓲꓽ ꓫꓬ ꓟ ꓦ ꓡꓰ ꓬꓰˍ ꓟ ꓟꓲꓽ ꓬꓰˍ ꓟ ꓟꓲꓽ ꓗꓪ ꓚꓳꓸ ꓠꓲ ꓬꓲ ꓣꓳ ꓥ ꓟ ꓦ ꓡꓰ ꓠꓬ ꓟꓽ ꓥ꓾ ꓪꓽ ꓠꓬꓲˍ ꓟ ꓕꓲ ꓜꓲꓽˍ ꓡꓰ ꓠꓬ ꓟꓽ ꓥ ꓐꓯ ꓢꓷꓸ ꓡꓰ ꓠꓹ ꓟ ꓛꓳ ꓜꓲ ꓕꓲ ꓜꓲ ꓠꓬ ꓣꓳ ꓐꓱ ꓶ ꓶꓻ ꓓꓰꓽ ꓙˍ ꓡꓳ ꓐꓯˍ ꓟ ꓶꓻ ꓓꓰꓽ ꓙˍ ꓟ ꓠꓬ ꓕꓲ ꓫꓵꓽ ꓦ ꓕꓲ ꓫꓵꓽ ꓥ ꓠꓬ ꓪꓽ ꓠꓬꓲˍ ꓟ ꓕꓲ ꓜꓲꓽ ꓔꓲ ꓥꓳ ꓐꓯ ꓠꓬ ꓶꓻ ꓓꓰꓽ ꓙˍ ꓟꓽ ꓐ ꓡ꓿ ꓢꓲꓽ ꓫꓬ ꓟ ꓦ ꓠꓬ ꓐꓹ ꓐ ꓪꓴ-ꓢ ꓔꓯ ꓣꓳ ꓐꓱ ꓶ ꓪꓽ ꓟꓽ ꓘꓴ ꓔ ꓪꓽ ꓘꓴ ꓟꓽ ꓗꓴꓸ ꓥ ꓠꓬ ꓦ ꓗꓪ ꓟ ꓢꓯꓼ ꓐꓽ ꓔꓬ ꓟ ꓮꓽ ꓙꓵ ꓗꓪ ꓥ ꓟꓲ ꓢꓲꓽ ꓫꓬ ꓟ ꓦ ꓠꓬ ꓣꓳ ꓐꓱ ꓶꓻ ꓓꓰꓽ ꓙ ꓠꓹ ꓪꓴꓽ ꓠꓬꓲ ꓐꓰ ꓶꓻ ꓓꓰꓽ ꓙ ꓡꓳ ꓐꓯ꓿ ꓣꓳ-ꓟ ꓔꓳ 8 ꓕꓱ 26 ꓝꓲ ꓗꓪ ꓙꓳˍ ꓥꓳ ꓠꓯ ꓖꓳ ꓕꓯ ꓪꓴ-ꓢ ꓥ ꓟꓲ ꓢꓲꓽ ꓫꓬ ꓟ ꓦ ꓣꓳ ꓪꓴ-ꓢ ꓤ ꓠꓱ ꓐꓴ ꓐꓱ ꓶ꓾ ꓣꓳ ꓢꓯꓼ ꓐꓽˍ ꓟ ꓐꓱ ꓶ꓾ ꓣꓳ ꓔꓯ ꓶꓻ ꓓꓰꓽ ꓦ ꓗꓪ ꓢꓯꓼ ꓐꓽˍ ꓟ ꓐꓱ ꓶ꓾ ꓶꓻ ꓓꓰꓽ ꓙˍ ꓟ ꓠꓹ ꓪꓴꓽ ꓠꓬꓲ ꓐꓰ ꓶꓻ ꓓꓰꓽ ꓙˍ ꓟ ꓢꓯꓼ ꓕꓯ ꓪꓴ-ꓢ ꓥ ꓟꓲ ꓑ ꓙꓽ ꓕꓯ ꓠ ꓠꓹ ꓘꓳ ꓣꓴ ꓢꓲ ꓓꓽ ꓔꓳꓹ ꓖꓶˍ ꓟ ꓑꓶꓸ ꓓꓴ ꓢꓲ ꓤ ꓐꓴ ꓮꓽ ꓙꓵ ꓠꓬ ꓙꓲˍ ꓟ ꓣꓳ ꓔꓯ ꓔꓳꓹ ꓜꓳꓽˍ ꓟ ꓮꓽ ꓙꓵ ꓠꓬ ꓙꓲˍ ꓟ ꓡꓰ ꓒꓬꓱꓼ ꓡ ꓝꓲ ꓐ ꓡ ꓡꓳ꓿ ꓣꓳ ꓟꓽ ꓙꓲˍ ꓥ ꓟꓲ ꓢꓲꓽ ꓫꓬ ꓟ ꓦ ꓗꓪ ꓙꓳ ꓓꓰꓽ ꓙˍ ꓟ ꓘꓶꓽ ꓔꓯ ꓪꓴ-ꓢ ꓠ ꓠꓹ ꓢꓲ ꓠꓬꓲ ꓣꓳ ꓔꓯ ꓔꓳꓹ ꓜꓳꓽˍ ꓟ ꓮꓽ ꓙꓵ ꓗꓪ ꓙꓲˍ ꓟ ꓣꓳ ꓐꓱ ꓶ ꓙꓲ ꓖꓴ ꓙꓳˍ ꓟ ꓒꓬꓱꓼ ꓡ ꓝꓲ ꓐ ꓡ ꓡꓳ꓿ ꓢꓲ ꓒꓽ ꓬꓰ-ꓢꓴ ꓥ ꓟꓲ ꓣꓳ ꓐꓱ ꓶ ꓶꓻ ꓓꓰꓽ ꓪꓽ ꓘꓴ ꓙˍ ꓟ ꓡꓰ ꓐꓰ ꓬꓲ ꓣꓳ ꓥ ꓟ ꓑꓶꓸ ꓓꓴ ꓣꓳ ꓔꓯ ꓣꓳ ꓐꓱ ꓶ ꓓꓰꓽ ꓙ ꓐꓹ ꓐ ꓔꓯ ꓓꓰꓽ ꓙˍ ꓟ ꓡꓰ ꓐꓰ ꓣꓳ ꓣꓱꓽ ꓬꓯꓼ ꓟ ꓮꓽ ꓙꓵ ꓔꓯ ꓓꓰꓽ ꓙˍ ꓟ ꓡꓰ ꓐꓰ ꓢꓲꓽ ꓫꓬ ꓟ ꓦ ꓥ ꓟꓲ ꓓꓰꓽ ꓙ ꓢꓴ ꓥ ꓡꓳ꓿ ꓣꓳ ꓟꓽ ꓓꓰꓽ ꓪ ꓡꓰ ꓥ ꓟꓲ ꓕꓲ ꓧꓪꓹ ꓧꓪ ꓣꓳ ꓟꓲꓽ ꓬꓲ ꓢꓯꓼ ꓕꓲ ꓢꓯꓼ ꓘꓶꓸ ꓪꓴꓽ ꓧꓶ ꓡꓰꓳ꓿ ꓮ ꓑ ꓢꓲ ꓪꓽ ꓘꓴ ꓐꓯ ꓢꓲ ꓥꓪ ꓡꓰ ꓠꓲ ꓮ ꓟꓯꓸ ꓧꓪ ꓗꓷ ꓡꓰꓳ꓿ ꓮ ꓑ ꓢꓲ ꓪꓽ ꓘꓴ ꓕꓲ ꓑ ꓟꓽ ꓧꓳ ꓮ ꓕꓲ ꓘꓪ ꓠꓬ ꓢꓯꓼ ꓐꓯ ꓕꓲ ꓘꓪ ꓕꓲ ꓟꓶ ꓣꓳ꓿ ꓪꓴꓸ ꓕꓲ ꓦꓬꓼ ꓗꓪ ꓙꓲ ꓣꓳ ꓓꓻ ꓟꓬ ꓔꓳꓹ ꓜꓳꓽ ꓠ ꓔ ꓡꓰ ꓟꓽ ꓢꓲ ꓢꓲꓽ ꓫꓬ ꓟ ꓦ ꓐꓰ ꓢꓲ ꓒꓽ ꓬꓰ-ꓢꓴ ꓠꓬ ꓣꓳ ꓐꓱ ꓣꓳ ꓢꓯꓼ ꓐꓽˍ ꓟ ꓔꓯ ꓬꓲ ꓢꓷꓸ ꓠꓬꓲ ꓣꓳ ꓔꓯ ꓓꓰꓽ ꓙ ꓢꓲ ꓚꓬꓴ ꓙ ꓟ ꓟꓬ ꓧꓪ ꓗꓷ ꓡꓰ ꓡꓰ ꓣꓳ ꓟꓽ ꓢꓷꓸ ꓕꓱ ꓣꓳ ꓐꓱ ꓶ ꓕꓱ ꓓꓰꓽ ꓙ ꓢꓴ ꓠꓬ ꓥ ꓐꓯˍ ꓟ ꓥ꓿ ꓬꓲ ꓠꓬ ꓬꓲ ꓣꓳ ꓥꓳ ꓐꓯˍ ꓟ ꓮ ꓟꓶ ꓕꓲ ꓘꓶ ꓟꓸ ꓟꓲ ꓟ ꓕꓱ ꓡꓱ ꓮꓽ ꓟꓯꓹ ꓕꓲ ꓝꓸ ꓙꓰˍ ꓟ ꓑꓶꓸ ꓓꓴ ꓠꓴ ꓪꓽ ꓖꓶ ꓪꓴꓽ ꓧꓶ ꓖꓶ ꓪꓴꓽ ꓧꓶˍ ꓐꓷˍ ꓥꓳ꓾ ꓦꓲ ꓟꓶ ꓖꓶ ꓦꓲ ꓟꓶˍ ꓐꓷˍ ꓥꓳ꓿ ꓟ ꓦ ꓠꓬ ꓬꓲ ꓣꓳ ꓥ ꓟ ꓔꓯ ꓣꓳ ꓢꓷꓸ ꓡꓰ ꓠꓹ ꓟ ꓫꓵꓻ ꓘꓶꓻ ꓕꓲ ꓘꓶ ꓮꓸ ꓫꓵ ꓬꓰˍ ꓐꓯ ꓔꓯ ꓫꓵꓻ ꓘꓶꓻ ꓕꓲ ꓘꓶ ꓠꓬ ꓕꓵꓼ ꓪꓽ ꓖꓶˍ ꓡꓳ꓿ ꓕꓵꓼ ꓪꓽ ꓖꓶˍ ꓡꓳ꓿ ꓝꓲ ꓓꓴ ꓕꓳ 13 ꓕꓱ 2 ꓝꓲ ꓐ-ꓠ-ꓐ ꓐꓴ ꓒꓳ-ꓡꓳ ꓐꓴ ꓮ-ꓕꓲ-ꓬ ꓗꓪ ꓫꓵꓻ ꓕꓯ ꓶꓼ ꓓꓳ ꓫꓱꓹ ꓓꓳ ꓚ ꓠꓹ ꓟ ꓐꓱ ꓶ ꓡꓯꓼ ꓒꓯꓹ ꓚꓰꓹ ꓖꓶ ꓠꓹ ꓟ ꓐꓱ ꓶ ꓖꓳ ꓗꓪ ꓮ-ꓕꓲ-ꓬ ꓗꓪ ꓟ ꓞꓳ ꓪꓴꓽ ꓞꓳ ꓔꓲ ꓐꓴ ꓔꓯ ꓕꓵꓼ ꓪꓽ ꓖꓶˍ ꓡꓳ꓿ ꓡꓯꓼ ꓒꓯꓹ ꓚꓰꓹ ꓖꓶ ꓐꓯ ꓢꓲ ꓢꓲ ꓫꓬ ꓟ ꓦ ꓠꓬ ꓕꓵꓼ ꓪꓽ ꓖꓶ ꓢꓴ ꓥꓳ꓿ ꓪꓴ-ꓢ ꓡꓰ ꓕꓵꓼ ꓪ ꓖꓶˍ ꓟ ꓡꓰ ꓐꓰ ꓖꓳ ꓡꓱ ꓕꓵꓼ ꓪ ꓖꓶ ꓢꓴ ꓥꓳ꓿ ꓖꓳ ꓡꓱ ꓗꓷ ꓗꓸ ꓠꓯ ꓐꓶꓽ ꓟꓵꓽ ꓗꓪ ꓙꓰ ꓝꓲˍ꓾ ꓐꓶꓽ ꓟꓵꓽ ꓗꓪ ꓶꓼ ꓓꓳ ꓫꓱꓹ ꓓꓳ ꓚ ꓙꓰ ꓠꓹ ꓟ ꓬꓲ ꓝꓲˍ ꓡꓳ꓿ ꓟꓽ ꓞꓲ ꓝꓲ ꓓꓴ ꓒꓳ-ꓡꓳ ꓮ ꓐꓲ ꓫꓵꓻ ꓡ ꓔꓯ ꓥ ꓟꓲ ꓮ-ꓢꓲ-ꓬ ꓟꓵꓽ ꓗꓪ ꓶꓼ ꓓꓳ ꓫꓱꓹ ꓓꓳ ꓟꓽ ꓚ ꓙꓰ ꓠꓹ ꓟ ꓗꓽ ꓔ ꓡꓳ꓿ ꓙꓲꓻ ꓙꓲꓽ ꓟꓽ ꓙꓳˍ ꓟ ꓝꓲꓸ ꓗꓪ ꓠꓬ ꓗꓽ ꓔ ꓟ ꓟꓬꓽ ꓟꓲ ꓖꓳ ꓡꓱ ꓬꓰˍ ꓡꓳ ꓐꓯˍ ꓟ ꓥ꓿ ꓕꓱ ꓟ ꓥꓳ꓿ ꓬꓲ-ꓕꓲ-ꓬ ꓑꓶꓸ ꓡ ꓞꓳ ꓔꓯ ꓶꓼ ꓓꓳ ꓫꓱꓹ ꓓꓳ ꓬꓲ-ꓕꓲ-ꓬ ꓑꓶꓸ ꓞꓳ ꓠꓸ ꓕꓱ ꓡꓱ ꓙꓰ ꓚꓳ ꓔꓬ ꓕꓯ ꓠꓬ ꓢꓲꓽ ꓫꓬ ꓕꓳ ꓶ ꓬꓲ-ꓢ-ꓬ ꓕꓳ ꓶ ꓟ ꓪꓵꓻ ꓔꓬ꓿ ꓬꓲ ꓠꓬ ꓒꓶꓻ ꓖꓶ ꓢꓴ ꓟꓽ ꓙꓳˍ ꓠꓬꓲ ꓟꓽ ꓙꓽ ꓜꓲꓼ꓿ ꓶꓼ ꓓꓳ ꓫꓱꓹ ꓓꓳ ꓚ ꓒ ꓒꓲ-ꓡꓲ ꓔꓯ ꓢꓲꓽ ꓫꓬ ꓟ ꓦ ꓡꓰ ꓕꓵꓼ ꓪ ꓖꓶ ꓢꓲ ꓖꓳ ꓪ ꓖꓰ ꓳꓸ ꓟ ꓔꓯ ꓶꓼ ꓓꓳ ꓫꓱꓹ ꓓꓳ ꓚ ꓟꓸ ꓖꓶ ꓒꓶꓻ ꓟꓸ ꓖꓶ ꓐꓯ ꓕꓯ ꓬꓲ ꓜꓶꓽˍ ꓟ ꓮꓸ ꓟꓴꓽ ꓓꓯꓽ ꓢꓲ ꓗꓪ ꓔꓷꓹ ꓜꓶꓽ ꓡ ꓝꓲ ꓢꓲ ꓕꓲ ꓓꓶꓽ ꓒꓶꓻ ꓟꓸ ꓖꓶ ꓢꓴ ꓟꓽ ꓙꓳ ꓠꓬ ꓥꓪ ꓟꓽ ꓙꓽ ꓜꓲꓼ ꓐꓯꓳ꓿ ꓪꓴꓸ ꓕꓯ ꓬꓲ ꓡꓰ ꓒꓶꓻ ꓟꓸ ꓖꓶ ꓢꓴ ꓖꓳ ꓕꓯ ꓖꓳ ꓓꓱ ꓔꓲꓹ ꓟꓶ ꓡꓰꓳ꓿ ꓕꓵꓼ ꓪ ꓖꓶ ꓢꓴ ꓠꓬ ꓢꓲꓽ ꓫꓬ ꓟ ꓦ ꓥ꓿ ꓕꓱ ꓟ ꓑꓶꓸ ꓓꓴ ꓬꓲ ꓠꓬ ꓬꓲ ꓣꓳ ꓥ ꓐꓯˍ ꓟ ꓔꓯ ꓕꓱ ꓡꓱ ꓢꓷꓸ ꓝꓲ ꓠꓲꓹ ꓫꓵˍ ꓡꓳ꓿ ꓬꓲꓼ ꓤ ꓠꓬꓲ ꓤ ꓐꓴ ꓖꓳ ꓡꓱ ꓠꓬꓲ ꓢꓲꓽ ꓫꓬ ꓟ ꓦ ꓠꓬ ꓝꓮꓲ ꓕꓲ ꓘꓶꓽ ꓠꓬ ꓢꓲꓽ ꓫꓬ ꓟ ꓦ ꓠꓬ ꓬꓲ ꓣꓳ ꓥ ꓟ ꓣꓳ ꓢꓷꓸ ꓡꓰ ꓓꓻˍ ꓟ ꓠꓬ ꓪꓴ-ꓢ ꓐꓯ ꓘꓶꓽ ꓔꓯ ꓣꓳ ꓟꓽ ꓒꓵꓽ ꓛꓳˍ ꓠꓬ ꓢꓲꓽ ꓫꓬ ꓟ ꓦ ꓔꓯ ꓠꓲꓹ ꓟ ꓫꓸ ꓡꓰ ꓝꓲˍ ꓟ ꓬꓲ ꓓꓽ ꓟ ꓙꓳˍ ꓡꓳ꓿ ꓠꓴ ꓪꓽ ꓠꓬ ꓪꓴ-ꓢ ꓦꓲ ꓥ ꓡꓳ꓿ ꓪꓴ-ꓢ ꓦꓲ ꓔꓯ ꓐꓬ ꓡꓰ ꓝꓲ ꓢꓴ ꓠꓬ ꓬꓲ ꓔꓯ ꓟꓲ ꓐꓬ ꓡꓰ ꓝꓲˍ ꓥꓳ ꓐꓯ꓿ ꓕꓱ ꓟ ꓑꓶꓸ ꓓꓴ ꓣꓳ ꓗꓳꓸ ꓓꓵ ꓠꓬ ꓣꓳ ꓓꓻ ꓣꓳ ꓔꓬ ꓟ ꓟꓽ ꓥ꓿ ꓣꓳ ꓗꓳꓸ ꓓꓵ ꓠꓬ ꓪꓴ-ꓢ ꓦꓲ ꓥ ꓠꓬꓲ ꓠꓬꓲꓸ ꓠꓬꓲ ꓟ ꓦꓬꓼ ꓠꓬꓲ ꓗꓪ ꓞꓳ ꓙꓳˍ ꓟ ꓙ ꓖꓴ ꓗꓪ ꓬꓲ ꓟꓶꓽ ꓕꓲ ꓘꓶꓽ ꓕꓲ ꓐꓯ ꓠꓲꓹ ꓫꓵꓳ꓿ ꓞꓳ ꓙꓳˍ ꓟ ꓙ ꓖꓴ ꓗꓪ ꓪꓴ-ꓢ ꓕꓵꓼ ꓪ ꓔꓯ ꓟꓽ ꓒꓵꓽ ꓛꓳ꓾ ꓪꓴ-ꓢ ꓬꓲ ꓡꓲꓽ ꓔꓯ ꓟꓽ ꓒꓵꓽ ꓛꓳ ꓢꓲ ꓚꓲ ꓛꓬ ꓧꓪꓽ ꓗꓳ ꓓꓱ ꓬꓲ ꓡꓲꓽ ꓔꓯ ꓡꓰ ꓒꓵꓽ ꓛꓳ ꓢꓲ ꓠꓬꓲ ꓕꓱ ꓡꓱ ꓦꓬꓼ ꓠꓬꓲ ꓗꓳꓸˍ ꓟ ꓑꓶꓸ ꓓꓴ ꓢꓲꓽ ꓫꓬ ꓟ ꓦ ꓔꓯ ꓠꓲꓹ ꓟ ꓫꓸ ꓡꓰ ꓝꓲˍ ꓟ ꓠꓬ ꓮꓽ ꓟꓬꓹ ꓕꓱ ꓡꓱ ꓙꓳˍ ꓡꓳ꓿ ꓠꓬꓲꓸ ꓠꓬꓲ ꓟ ꓦꓬꓼ ꓠꓬꓲ ꓗꓪ ꓡꓯꓽ ꓘꓪ ꓣꓳ ꓧꓪꓽ ꓒꓴ ꓟꓵꓽ ꓗꓪ ꓠꓬ ꓧꓪꓽ ꓒꓴ ꓬꓲ ꓡꓲꓽ ꓛꓳ ꓠ ꓔ ꓥ ꓐꓯ ꓢꓲ ꓠꓬꓲ ꓝꓲꓸ ꓦꓲ ꓗꓳ ꓚꓲ ꓡꓳꓼ ꓡ ꓕꓯ ꓠꓬ ꓐꓹ ꓐ ꓟꓹ ꓟ ꓐꓯ ꓘꓶꓽ ꓡꓰ ꓟꓽ ꓠ ꓠꓹ ꓬꓲ ꓜꓲꓼ ꓟꓳ ꓬꓰ ꓜꓽ ꓖꓴ ꓡꓯꓸ ꓜꓽ ꓟꓶ ꓡꓯꓸ ꓠꓽ ꓒꓯꓽ ꓥ ꓐꓯ ꓢꓲ ꓠꓲꓹ ꓠꓵ ꓡꓯꓽ ꓘꓳ ꓐꓯ ꓢꓲ ꓕꓱ ꓡꓱ ꓙꓰ ꓚꓳ꓿ ꓕꓽ ꓧꓳꓽ ꓬꓲꓼ ꓔ ꓢꓲꓽ ꓫꓬ ꓟ ꓦ ꓠꓽ ꓠꓲꓹ ꓟ ꓫꓸ ꓡꓰ ꓫꓴ ꓕꓲ ꓫꓵꓽ ꓦꓬꓼ ꓠꓬꓲ ꓗꓪꓽ ꓗꓪ ꓟ ꓬꓲ ꓡꓲꓽ ꓔꓯ ꓠꓯ ꓒꓵꓽ ꓛꓳ ꓠꓽ ꓔ ꓣꓳ ꓠꓽ ꓙꓲ-ꓢꓴ ꓢꓲ ꓤ ꓪꓴ-ꓢ ꓤ ꓠꓱ ꓥ꓿ ꓪꓴ-ꓢ ꓤ ꓠꓱ ꓫꓱ ꓫꓱ ꓡ ꓞꓳ ꓣꓱꓽ ꓠꓽ ꓔ ꓥ꓿ ꓢꓲ ꓒꓽ ꓬꓰ-ꓢꓴ ꓔꓯ ꓛꓬꓻ ꓡꓰ ꓠꓬ ꓖꓽ ꓖꓶˍ ꓙꓳ꓿ ꓢꓲꓽ ꓫꓬ ꓟ ꓦ ꓔꓯ ꓛꓬꓻ ꓡꓰ ꓠꓬ ꓟꓽ ꓖꓽ ꓖꓶ ꓙꓳ꓿ ꓝꓮꓲ ꓠꓬ ꓕꓲ ꓣꓳ ꓛꓳ ꓕꓲ ꓣꓳ ꓖꓽ ꓖꓶ ꓡꓯꓽ ꓘꓳ ꓙꓳ꓿ ꓠꓴ ꓢꓴ ꓔꓯ ꓢꓴ ꓡꓰ ꓠꓴ ꓔꓯ ꓛꓬꓻ ꓡꓰ ꓠꓬ ꓠꓴ ꓡꓰ ꓖꓽ ꓖꓶ ꓠꓬ ꓠꓴ ꓛꓬꓻ ꓖꓴ ꓖꓶ ꓖꓽ ꓖꓶˍ ꓥꓳ ꓐꓯ꓿ ꓟꓽ ꓖꓽ ꓖꓶˍ ꓟ ꓕꓱ ꓕꓲ ꓜꓲꓽ ꓠꓬ꓾ ꓟꓽ ꓖꓽ ꓖꓶˍ ꓟ ꓕꓱ ꓕꓲ ꓜꓲꓽ ꓠꓬ ꓖꓳ ꓟ ꓡꓰ ꓛꓬꓼ ꓟꓵꓽ ꓗꓪ ꓛꓲ ꓖꓳ ꓙꓰ ꓡ ꓥꓳ꓿ ꓟꓽ ꓖꓽ ꓖꓶ ꓢꓴ ꓠꓬ ꓢꓲ ꓒꓽ ꓬꓰ-ꓢꓴ ꓠꓲ ꓖꓶ ꓟꓽ ꓖꓽ ꓖꓶ ꓐꓯ ꓠꓬꓲ ꓥ꓿ ꓕꓱ ꓟ ꓟꓲ ꓕꓱ ꓟ ꓥ ꓪ꓿ ꓣꓳ ꓢꓲꓽ ꓫꓬ ꓟ ꓦ ꓔꓯ ꓠꓲꓹ ꓟ ꓟꓽ ꓫꓸ ꓡꓰ ꓝꓲ ꓠꓹ ꓟ ꓣꓳ ꓔꓯ ꓙꓲ ꓖꓴ ꓪꓴ-ꓢ ꓢꓲ ꓒꓽ ꓬꓰ-ꓢꓴ ꓬꓲ ꓛꓲ ꓣꓳ ꓔꓯ ꓝꓲ ꓖꓶ ꓔ ꓟ ꓪꓴ-ꓢ ꓦ ꓕꓱ ꓟ ꓠꓬ ꓮ ꓕꓯ ꓟꓲ ꓣꓳ ꓐꓰ ꓔꓬ ꓡꓳ꓿ ꓣꓳ ꓠꓲꓹ ꓟ ꓠꓯꓸꓼ ꓗꓪ ꓟꓽ ꓢꓲꓽ ꓟꓽ ꓫꓬ ꓐꓷ ꓠꓬ ꓬꓲ ꓔꓬ ꓟꓽ ꓠ꓾ ꓬꓲ ꓔꓬ ꓟꓽ ꓠ ꓠꓬ ꓬꓲ ꓔꓯ ꓟ ꓟꓽ ꓥ꓿ ꓢꓲꓽ ꓫꓬ ꓟ ꓦ ꓟꓽ ꓙꓳˍ ꓠꓬ ꓟꓴꓽ ꓗꓪ ꓕꓲ ꓢꓲ ꓗꓪ ꓛꓲ ꓟꓽ ꓓꓳ꓿ ꓕꓲ ꓮꓽ ꓘꓶꓸ ꓬꓹ ꓚꓵˍ ꓟ ꓕꓲ ꓜꓲꓽ ꓥ ꓠꓬꓲ ꓫꓵꓽ ꓤ ꓧꓪ ꓤ ꓐꓴ꓿ ꓢꓲꓽ ꓫꓬ ꓟ ꓦ ꓔꓯ ꓠꓲꓹ ꓟ ꓟꓽ ꓫꓸ ꓡꓰ ꓠꓹ ꓟ ꓠꓬꓲꓸ ꓠꓬꓲ ꓐꓯ ꓘꓶ ꓕꓱ ꓟ ꓑ ꓙꓽ ꓪ ꓗꓪ ꓚꓳ ꓕ ꓑꓳ ꓜꓽˍ ꓟ ꓓꓳꓻˍ ꓟ ꓡ ꓞꓳ ꓞꓳ ꓙꓳˍ ꓟ ꓮꓽ ꓙꓵ ꓗꓪ ꓖꓶ ꓪꓴ-ꓢ ꓕꓵꓼ ꓪ ꓔꓯ ꓒꓵꓽ ꓛꓳ ꓢꓴˍ ꓡꓰ ꓟꓴꓽ ꓗꓪ ꓕꓲ ꓢꓲ ꓗꓪ ꓛꓲ ꓬꓰˍ ꓥꓳ ꓐꓯˍ ꓟ ꓢꓲꓽ ꓫꓬ ꓟ ꓦ ꓡꓰ ꓧꓳꓽˍ ꓟ ꓔꓯ ꓣꓳ ꓠꓬ ꓕꓲ ꓕꓳ ꓡꓰ ꓕꓳ ꓞꓳ ꓖꓼ ꓙꓰ ꓢꓲ ꓬꓲ ꓡꓰ ꓧꓳꓽˍ ꓟ ꓟꓵꓽ ꓗꓪ ꓛꓲ ꓠꓹ ꓟ ꓟꓷꓽ ꓠꓷꓹ ꓢꓴ ꓜꓲꓼ ꓓꓴ ꓕꓱ ꓟ ꓗꓪ ꓢꓯꓼ ꓖꓶˍ ꓟ ꓮꓽ ꓙꓵ ꓢꓴ ꓑ ꓙꓽ ꓢꓴ ꓐꓱ ꓙꓲ ꓖꓴ ꓙꓳ ꓝꓲ ꓐꓰ ꓢꓯꓼ ꓖꓶ ꓠꓲꓹ ꓫꓵˍ ꓟ ꓕꓱ ꓗꓪ ꓠꓽ ꓥꓳ꓿